ꓦꓬꓼ ꓙꓵ ꓢꓴ ꓧꓪ ꓧꓪ꓾ ꓦꓬꓼ ꓙꓵ ꓢꓴ ꓧꓪ ꓧꓪ ꓥꓪ꓿ ꓪꓴ-ꓢ ꓔꓯ ꓮꓽ ꓘꓶꓸ ꓐꓳ ꓟꓳ ꓥ꓾ ꓮꓽ ꓘꓶꓸ ꓫꓸ ꓟꓳ꓿ ꓠꓬꓲꓸ ꓟꓲ ꓣꓳ ꓝꓮꓲ ꓕꓲ ꓧꓪꓹ ꓪꓴ-ꓢ ꓐꓯ ꓘꓶꓽ ꓔꓯ ꓢꓳ ꓣꓴ ꓓꓴ ꓬꓲ ꓙꓵꓹ ꓘꓳ ꓣꓴ ꓟꓶˍ ꓠꓬꓲ ꓮꓽ ꓘꓶꓸ ꓠꓲꓹ ꓘꓪꓽ ꓫꓵ ꓓꓴ ꓙꓳˍ ꓡꓳ꓿ ꓖꓳ ꓡꓱ ꓠꓬꓲꓸ ꓟꓲ ꓟꓶꓽ ꓘꓶꓽ ꓝꓲꓸ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓣꓳ ꓪꓴ-ꓢ ꓤ ꓠꓱ ꓐꓴ ꓠꓬ ꓦ ꓗꓪ ꓪꓴꓽ ꓡ ꓙꓲꓽ ꓙꓳˍ ꓥ ꓐꓯˍ ꓟ ꓖꓳ ꓕꓲ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ꓿ ꓥꓪ ꓕꓱ ꓡꓱ ꓪꓴꓽ ꓡ ꓟꓴ ꓡ ꓚꓱꓹ ꓔꓯ ꓟꓳꓸ ꓓꓵꓽ ꓙꓽ ꓕꓯ ꓤ ꓠꓱ ꓕꓲ ꓘꓳꓼ ꓙꓳˍ ꓕꓯ ꓖꓪ ꓟ ꓐꓴ ꓞꓲ ꓢꓲ ꓠꓲ ꓛꓳ ꓘꓳꓼ ꓙꓳ ꓕꓯ ꓛꓳ ꓘꓳꓼ ꓕꓱ ꓟ ꓖꓪ ꓙꓰ꓿ ꓕꓲ ꓘꓳꓼ ꓖꓪ ꓟ ꓐꓴ ꓞꓲ ꓕꓱ ꓟ ꓢꓲ ꓠꓲ ꓗꓪ ꓛꓳ ꓘꓳꓼ ꓛꓲ ꓡꓯ ꓐꓯ ꓞꓲ ꓕꓱ ꓟ ꓖꓳ ꓟ ꓖꓪ ꓙꓰ꓿ ꓮ ꓡꓲ ꓗꓹ ꓣꓳ ꓠꓬ ꓜꓲ ꓣꓳ ꓖꓪ ꓟ ꓓꓰꓳ ꓡꓯ ꓟ ꓥ꓿ ꓪ ꓕꓯ ꓟ ꓟꓲ ꓟ ꓡꓰ ꓙꓳ ꓪꓴꓽ ꓡꓳ ꓐꓯ ꓟ ꓟ ꓥ꓿ ꓖꓪ ꓕꓲ ꓘꓳꓼ ꓟ ꓛꓳ ꓘꓳꓼ ꓟ ꓡꓰ ꓖꓪ ꓙꓰ꓿ ꓮ ꓐꓳ ꓓꓳ ꓤ ꓠꓱ ꓕꓱ ꓟ ꓠꓬ ꓪꓴꓽ ꓡ ꓐꓷ ꓐꓯ ꓟ ꓢꓷꓸ ꓡꓰ ꓓꓴ ꓥꓳ꓿ ꓛꓳ ꓘꓳꓼ ꓖꓶ ꓕꓲ ꓘꓳꓼ ꓟ ꓖꓪ ꓠꓬꓹ ꓤ ꓠꓱ ꓕꓱ ꓟ ꓠꓯ ꓬꓰ ꓐꓽ ꓬꓰ ꓟ ꓖꓶ ꓦ ꓡꓱ ꓐꓳ ꓟꓽ ꓓ ꓩꓸ ꓫꓵ ꓟꓽ ꓓ ꓕꓱ ꓡꓱ ꓗꓹ ꓫꓵ ꓥ ꓐꓷˍ꓿ ꓖꓳ ꓡꓱ ꓠꓬꓲ ꓤ ꓠꓱ ꓡꓰ ꓠꓲ ꓕꓲ ꓘꓳꓼ ꓖꓪ ꓟ ꓕꓲ ꓫꓵ꓾ ꓛꓳ ꓘꓳꓼ ꓖꓪ ꓟ ꓕꓲ ꓫꓵ꓾ ꓞꓲ ꓘꓳꓼ ꓖꓪ ꓟ ꓕꓲ ꓫꓵ꓾ ꓕꓱ ꓡꓱ ꓟꓽ ꓫꓱ ꓕꓱ ꓡꓱ ꓗꓹ ꓫꓵ ꓥ ꓪ꓿ ꓮꓸ ꓫꓵ ꓐꓴ ꓓꓴ ꓠꓬꓲ ꓐꓯ ꓞꓶꓽ ꓖꓶ ꓬꓲ ꓢꓯꓼ ꓟ ꓑ ꓡꓰ ꓪ ꓟꓶ ꓥ꓾ ꓞꓳ ꓤ ꓖꓶ ꓬꓲ ꓟꓳꓻ ꓟ ꓟꓽ ꓪꓽ ꓡꓰ ꓪ ꓕꓱ ꓡꓱ ꓗꓹ ꓫꓵ ꓥꓳ꓿ ꓖꓳ ꓡꓱ ꓥ ꓠꓬ ꓣꓳ ꓪꓴ-ꓢ ꓤ ꓠꓱ ꓐꓴ ꓬꓰ-ꓢꓴ ꓙꓲ-ꓢꓴ ꓔꓯ ꓙꓲ-ꓢꓴ ꓐꓴ ꓡꓰ ꓥ ꓠꓬ ꓪꓴꓽ ꓡꓳ꓾ ꓥ ꓠꓬ ꓢꓷꓸ ꓡꓳ꓾ ꓥ ꓠꓬ ꓮ ꓡꓲ ꓐꓯ ꓥꓪ ꓠꓬ ꓪꓴꓽ ꓡ ꓪ꓾ ꓥꓪ ꓠꓬ ꓦ ꓗꓪ ꓢꓷꓸ ꓡ ꓪꓰ ꓟ ꓮ ꓡꓲ ꓕꓲ ꓫꓵꓽ ꓠꓲ ꓙꓬ ꓐꓯ꓿ ꓮ ꓟꓶ ꓕꓱ ꓟ ꓔꓯ ꓠꓬ ꓑꓯꓸ ꓓꓻ ꓟ ꓠꓯ ꓟ ꓢꓲ ꓓꓰ ꓟꓲ ꓔ ꓮ ꓠꓬꓲ ꓙꓳˍ ꓐꓯ ꓕꓱ ꓟ ꓔꓯ ꓕꓲ ꓙꓽ ꓠ ꓥꓳ ꓟ ꓥ꓿ ꓕꓱ ꓟ ꓡ ꓡ ꓮ ꓠꓬꓲ ꓛꓲ ꓙꓳˍ ꓠꓬꓲ ꓞꓲ ꓢꓯꓼ ꓛꓲ ꓙꓳˍ ꓥ ꓢꓶ꓿ ꓖꓳ ꓐꓯ ꓠꓬꓲꓸ ꓟꓲ ꓣꓳ ꓕꓲ ꓜꓴꓻ ꓟ ꓣꓳ ꓕꓲ ꓧꓪꓸ ꓟ ꓦ ꓗꓪ ꓪꓴꓽ ꓡꓳ ꓐꓯ ꓟ ꓮ ꓡꓲ ꓕꓲ ꓫꓵꓽ ꓠꓲ ꓙꓽ ꓐꓯ꓿ ꓟꓯꓼ ꓣꓱꓽ ꓓꓽ ꓮꓸ ꓫꓵ ꓠꓲ ꓙꓽ ꓐꓯ ꓠꓴ ꓦ ꓗꓪ ꓪꓴꓽ ꓡ ꓟ ꓟꓲ ꓠꓯ ꓗꓪ ꓟ ꓙꓳ ꓫꓵꓽ ꓠꓲ ꓙꓽ ꓟ ꓠꓹ ꓮꓸ ꓫꓵ ꓗꓪ ꓙꓽ ꓣꓳ ꓠꓲꓹ ꓡꓱ ꓟ ꓗꓪ ꓟꓽ ꓙꓽ꓿ ꓣꓳ ꓠꓲꓹ ꓡꓱ ꓟ ꓗꓪ ꓙꓽ ꓡꓯ ꓟ ꓥ꓿ ꓥꓪ ꓡꓰ ꓠꓲꓹ ꓡꓱ ꓡ ꓪ ꓐꓯ ꓟ ꓣꓳ ꓠꓲꓹ ꓡꓱ ꓟ ꓗꓪ ꓙꓽ ꓫꓵꓽ ꓟ ꓠꓬꓲ ꓟꓲ ꓣꓳ ꓮ ꓡꓲ ꓗꓪ ꓛꓲ ꓛꓲ ꓪ ꓣꓳ ꓮ ꓠꓬꓲ ꓛꓲ ꓠꓲꓹ ꓡꓱ ꓣꓳ ꓪꓴ-ꓢ ꓔꓯ ꓟꓳꓻ ꓡꓰ ꓛꓲ ꓕꓲ ꓞꓹ ꓕꓱ ꓟ ꓔꓯ ꓮꓽ ꓘꓶꓸ ꓣꓳ ꓚꓲ ꓥ ꓥ꓿ ꓖꓳ ꓡꓱ ꓠꓬꓲ ꓠꓬꓲꓸ ꓟꓲ ꓣꓳ ꓮ ꓡꓲ ꓫꓵꓽ ꓗꓪ ꓐꓰ ꓙꓻ ꓓꓴ ꓥ ꓐꓯ ꓟ ꓔꓯ ꓟꓳꓸ ꓣꓳ ꓬꓲ ꓪꓴꓸ ꓕꓲ ꓘꓶꓽ ꓗꓪ ꓠꓬ ꓪꓴ-ꓢ ꓐꓯ ꓘꓶꓽ ꓔꓯ ꓜꓲ ꓜꓲ ꓟꓳꓻ ꓟꓳꓻ ꓢꓳ ꓠꓲꓹ ꓡꓱˍ ꓟ ꓙꓳˍ ꓠꓬ ꓣꓳ ꓠꓯꓸꓼ ꓗꓪ ꓪꓴꓽ ꓡ ꓓꓻ ꓥ꓿ ꓠꓴ ꓪꓽ ꓒꓴ ꓕꓲ ꓕꓸ ꓪ ꓕꓽ ꓮ ꓠꓬꓲ ꓧꓪꓸ ꓛꓲ ꓒꓵꓽˍ꓿ ꓮ ꓐꓳ ꓚꓽ ꓚꓽ ꓔꓲ ꓠꓬꓲꓽ ꓟꓶꓽ ꓕꓵꓼ ꓔꓲ ꓥ ꓢꓴ ꓕꓲ ꓑꓹ ꓕꓲ ꓧꓪꓹ ꓐꓴ ꓠꓲ ꓡꓯꓼ ꓕꓱ ꓟ ꓗꓪ ꓠꓲ ꓫꓬꓼ ꓫꓬꓼ ꓪꓵ ꓗꓹ ꓠꓯ ꓟ ꓥ꓿ ꓕꓲ ꓡꓰ ꓪꓵ ꓠꓲ ꓕꓲ ꓡꓰ ꓗꓹ ꓛꓲ ꓩꓴ ꓓꓻ ꓕꓲ ꓧꓪꓹ ꓐꓴ ꓓꓻ ꓟ ꓠꓽ ꓬꓰ ꓟ ꓥ꓿ ꓕꓲ ꓡꓰ ꓫꓱꓽ ꓠꓲ ꓕꓲ ꓡꓰ ꓫꓱꓽ ꓗꓹ ꓛꓲ ꓢꓴ ꓔꓯ ꓢꓴ ꓔꓯ ꓒꓴ ꓔꓯꓹ ꓝꓲ ꓐꓯ ꓧꓪ ꓠꓴ ꓟꓽ ꓪꓵ ꓕꓽ ꓔꓯꓹ ꓥ꓿ ꓮ ꓐ ꓟꓽ ꓐꓲ ꓟꓽ ꓐꓲ ꓗꓷ ꓣꓳ ꓢꓲ ꓕꓯ ꓠ ꓗꓷ ꓡꓰꓳ ꓬꓲ ꓒꓴ ꓠꓬꓲ ꓠꓬꓲꓽ ꓢ ꓧꓪ ꓟꓽ ꓖꓶ ꓪꓵꓽˍ ꓟ ꓥ꓿ ꓪꓵꓽ ꓖꓶ ꓪꓵꓽ ꓗꓹ ꓛꓲˍ ꓟ ꓥ꓿ ꓜꓴꓽ ꓙꓲˍ ꓐꓴ ꓢꓯꓼ ꓗꓷ ꓒꓴ ꓠꓽ ꓕꓱ ꓡꓱ ꓗꓹ ꓥꓳ꓿ ꓣꓳ ꓖꓶ ꓠꓬꓲꓽ ꓢ ꓧꓪ ꓕꓱ ꓡꓱ ꓪꓵꓽˍ ꓓꓴ ꓟ ꓥꓳ꓿ ꓖꓳ ꓡꓱ ꓟ ꓫꓱ ꓫꓱ ꓠꓬꓲꓸ ꓟꓲ ꓣꓳ ꓪꓴ-ꓢ ꓐꓯ ꓘꓶ ꓗꓪ ꓟꓲ ꓞꓲ ꓡꓲ ꓟꓶ ꓡꓲ ꓟꓽ ꓥ꓿ ꓧꓪ ꓒꓴ ꓠꓬ ꓓꓲ-ꓕꓯ ꓞꓲ ꓡꓲ ꓟꓶ ꓡꓲ ꓔꓲ ꓠꓲ ꓟꓽ ꓢꓳ ꓟꓽ ꓧꓪ ꓟꓲ ꓐꓯ ꓠꓯ ꓣꓳ ꓜꓲ ꓥꓪ ꓪꓴꓽ ꓡ ꓟꓽ ꓓ ꓓ ꓐꓷ꓿ ꓦ ꓦ ꓟꓳꓽ ꓟꓳꓽ ꓐꓯ ꓥ ꓟꓽ ꓢꓷꓸ ꓟꓽ ꓥ ꓟꓽ ꓢꓷꓸ ꓗꓷ ꓔꓯ ꓣꓳ ꓔꓯ ꓟ ꓬꓲ ꓔꓶ ꓙꓱꓽ ꓟ ꓬꓲ ꓦꓲ ꓖꓴ ꓟ ꓟꓽ ꓢꓷꓸ ꓡꓰ ꓪ ꓟꓽ ꓥ꓿ ꓮ ꓡꓲ ꓪꓴ-ꓢ ꓐꓯ ꓘꓶ ꓣꓳ ꓵ ꓕꓯ ꓥ ꓟꓲ ꓞꓲ ꓡꓲ ꓟꓶ ꓡꓲ ꓔꓲ ꓵ ꓠ ꓓ ꓐꓷ꓿ ꓮ ꓡꓲ ꓐꓯˍ ꓐꓯ ꓠꓴ ꓟ ꓕꓱ ꓡꓱ ꓥ ꓐꓷˍ꓿ ꓟꓽ ꓥ ꓐꓯ ꓠꓬ ꓣꓳ ꓠꓬꓹ ꓦꓲ ꓖꓴ ꓟꓽ ꓙꓳ ꓠꓬ ꓢꓴ ꓠꓲ ꓟꓸ ꓒꓬꓽ ꓡ ꓠꓬ ꓮ ꓐꓶ ꓪꓴꓸ ꓡꓰ ꓖꓶ ꓐꓯ ꓘꓪ ꓛꓲˍ ꓟꓯ꓿ ꓮ ꓐꓶ ꓥꓳ ꓐꓹ ꓖꓯ ꓕꓱ ꓡꓱ ꓗꓷ ꓠꓬ ꓣꓳ ꓦꓲ ꓖꓴ ꓟ ꓟꓽ ꓜꓰ ꓡ ꓥ꓿ ꓖꓳ ꓡꓱ ꓠꓬꓲ ꓣꓳ ꓠꓬ ꓪꓴ-ꓢ ꓐꓯ ꓘꓶ ꓥ ꓕꓯ ꓞꓲ ꓡꓲ ꓟꓶ ꓡꓲ ꓓꓰ ꓵ ꓠ ꓔ ꓐꓷ꓿ ꓝꓮꓲ ꓕꓲ ꓫꓵꓽ ꓠꓬ ꓡꓯ ꓑ ꓙꓽ ꓙꓽ ꓵ ꓠ ꓔ ꓐꓷˍ ꓟ ꓥ꓿ ꓮꓸ ꓫꓵ ꓐꓴ ꓓꓴ ꓣꓳ ꓕꓱ ꓡꓱ ꓵ ꓕꓯ ꓠꓬ ꓕꓱ ꓗꓪ ꓣꓳ ꓑ ꓙꓽ ꓠꓸ ꓑꓳ ꓟꓲꓽ ꓬꓲ ꓣꓳ ꓦꓬꓼ ꓠꓯ ꓟ ꓥ꓿ ꓕꓯ ꓠꓹ ꓫꓵ ꓚꓬꓹ ꓟ ꓠꓽ ꓠꓸ ꓑꓳ ꓗꓷ ꓟꓲꓽ ꓬꓰ ꓓꓴ ꓟꓽ ꓙꓳ꓿ ꓪꓴ-ꓢ ꓠꓽ ꓕꓱ ꓠꓸ ꓑꓳ ꓟꓷꓽ ꓠꓷꓹ ꓚꓰꓼ ꓠꓹ ꓟ ꓗꓷ ꓗꓳꓸ ꓔ ꓪꓴꓸ ꓜꓯꓻ ꓡꓯꓽ ꓘꓳ ꓠꓹ ꓟ ꓟꓲꓽ ꓬꓰ ꓠꓹ ꓟ ꓐꓱ ꓪꓴ-ꓢ ꓙꓽ ꓖꓶ ꓔꓳ ꓫꓵ꓿ ꓖꓳ ꓡꓱ ꓠꓬꓲ ꓵ ꓕꓯ ꓖꓶ ꓠꓸ ꓑꓳ ꓐ ꓙꓽ ꓵ ꓠꓽ ꓓ꓿ ꓥꓪ ꓟꓸ ꓒ ꓧꓪꓽ ꓗꓴ ꓓꓵꓽ ꓡꓳꓹ ꓬꓰ ꓢꓴ ꓟꓸ ꓒ ꓟꓳꓽ ꓣꓳ ꓫꓴ ꓔꓯ ꓮꓽ ꓘꓶꓸ ꓔꓯ ꓢꓴ ꓓꓴ ꓙꓳ꓿ ꓬꓲ ꓕꓳ ꓵ ꓕꓯ ꓠꓬꓲ ꓛꓲ ꓛꓬ ꓟꓽ ꓵ ꓪ ꓙꓽ ꓪ ꓕꓱ ꓡꓱ ꓕꓱ ꓡꓱ ꓐꓯ ꓢꓲ ꓵ ꓫꓬ ꓠꓯ ꓪꓴꓸ ꓟ ꓔꓯ ꓡꓳꓸ ꓠꓬꓲ ꓕꓯ ꓠꓬ ꓮꓽ ꓘꓶꓸ ꓓꓰ ꓣꓳ ꓖꓶ ꓠꓲ ꓪꓴ-ꓢ ꓐꓯ ꓘꓶ ꓔꓯ ꓠꓬ ꓞꓲ ꓡꓲ ꓟꓶ ꓡꓰ ꓔꓯ ꓵ ꓠꓽ ꓔ ꓐꓷˍ꓿ ꓥꓪ ꓐꓯ ꓠꓬ ꓡ ꓞꓳ ꓕꓲ ꓐꓱ ꓐꓯ ꓠꓬ ꓥꓪ ꓠꓬ ꓕꓲ ꓘꓳꓼ ꓟ ꓢ ꓧꓶꓸ ꓵ ꓠꓬꓲ ꓘꓳꓼ ꓟ ꓥꓪ ꓧꓶꓸ ꓗꓷ ꓥꓪ ꓠꓴ ꓵ ꓟ ꓥꓪ ꓮꓸ ꓫꓵ ꓐꓯ ꓓꓴ ꓟꓽ ꓙꓳ ꓙꓵꓽ ꓥꓳ ꓟꓽ ꓥ ꓵ ꓐ ꓡ ꓠꓬꓲ ꓖꓳ ꓡꓱ ꓟꓲ ꓞꓲ ꓡꓲ ꓟꓶ ꓡꓰ ꓟꓽ ꓵ ꓠꓬ ꓠꓬꓲ ꓞꓲ ꓧꓪꓸ ꓵ ꓖꓳ ꓡꓱ ꓕꓲ ꓮꓽ ꓗꓳ ꓠꓯ ꓥꓪ ꓟꓶ ꓓꓴ ꓪꓴ-ꓢ ꓐꓯ ꓘꓶ ꓵ ꓓꓽ ꓠꓬꓲ ꓮ ꓡꓲ ꓥ ꓟꓲ ꓞꓲ ꓡꓲ ꓟꓶ ꓡꓲ ꓵ ꓓꓽ ꓢꓲ ꓣꓳ ꓖꓶ ꓙꓽ ꓜꓲꓼ ꓡ ꓥ꓿ ꓪꓴ-ꓢ ꓖꓳ ꓓꓽ ꓢꓲ ꓟꓲ ꓠ ꓥ꓿ ꓟꓽ ꓐꓯ ꓕꓱ ꓑ ꓡ ꓡ ꓵ ꓡꓳ ꓕꓯ ꓠꓯ ꓢꓲꓽ ꓫꓬ ꓟ ꓦ ꓗꓷ ꓣꓳ ꓔꓯ ꓟꓲ ꓬꓰ ꓟꓽ ꓠ꓿ ꓖꓳ ꓡꓱ ꓠꓬꓲ ꓣꓳ ꓠꓬ ꓟꓸ ꓟꓲ ꓕꓱ ꓟ ꓡꓰ ꓐꓯˍ ꓮꓸ ꓫꓵ ꓙꓱ ꓖꓴ ꓙꓳˍ ꓣꓳ ꓐꓱ ꓶ ꓡꓰ ꓧꓶꓸ ꓕꓯ ꓗꓳꓸ ꓡꓳ ꓡ ꓟ ꓦꓬꓼ ꓠꓬꓲ ꓗꓪ ꓡꓰ ꓮ ꓡꓲ ꓥ ꓐꓯ ꓟ ꓣꓳ ꓞꓲ ꓡꓲ ꓟꓶ ꓡꓰ ꓵ ꓠꓽ ꓓ꓿ ꓪꓴꓸ ꓟ ꓔꓯ ꓓꓵꓽ ꓙꓽ ꓕꓯ ꓤ ꓮꓸ ꓠꓬꓲ ꓕꓲ ꓟ ꓔꓯ ꓓꓵꓽ ꓙꓽ ꓛꓲˍ꓿ ꓮꓸ ꓠꓬꓲ ꓕꓲ ꓟ ꓠꓬ ꓣꓳ ꓠꓲ ꓮ ꓡꓲ ꓐꓯ ꓫꓵꓸ ꓟꓲ ꓟꓴ ꓗꓪ ꓩꓴ ꓟ ꓤ ꓠꓬ ꓮ ꓡꓲ ꓐꓯ ꓑꓵꓽ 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 ꓕꓲ ꓠꓬꓲ ꓕꓲ ꓠꓬꓲ ꓜꓽ ꓕꓲ ꓠꓬꓲ ꓕꓲ ꓠꓬꓲ ꓜꓽ ꓕꓯ ꓪꓴꓸ ꓕꓯ ꓣꓳ ꓠꓲ ꓦꓲ ꓘꓴꓻ ꓮꓸ ꓠꓬꓲ ꓦꓬꓼ ꓘꓳ ꓔꓯ ꓕꓯ ꓮꓸ ꓠꓬꓲ ꓕꓲ ꓟ ꓡꓰ ꓬꓰ ꓦꓲ ꓘꓴꓻ ꓛꓲ ꓡ ꓗꓴꓽ ꓗꓴꓽ ꓮꓸ ꓫꓵ ꓖꓪ ꓟꓽ ꓙ ꓑꓳ ꓗꓴꓽ ꓡ ꓪ ꓚꓵ ꓠꓽ ꓮ ꓑꓳ ꓔꓲ ꓗꓪ ꓑꓵꓽ ꓕꓲ ꓪꓽ ꓡ ꓡ ꓖꓪ ꓖꓪ ꓕꓲ ꓣꓳ ꓡꓯ ꓥ꓿ ꓖꓪ ꓟ ꓧꓪ ꓒꓴ ꓟ ꓠꓬ ꓓꓯ-ꓙꓰ-ꓫꓲ ꓓꓯ-ꓙꓰ-ꓢꓲ ꓐꓱ ꓫꓵ ꓖꓪ ꓟ ꓣꓳ ꓮ ꓦ ꓐꓱ ꓫꓵ ꓠꓯ ꓮꓸ ꓫꓵ ꓐꓴ ꓓꓴ ꓬꓲ ꓕꓲ ꓗꓳꓹ ꓓꓵ ꓡꓱꓸꓼ ꓗꓪ ꓙꓲˍ ꓟ ꓟꓲꓽ ꓟ ꓕꓱ ꓡꓱ ꓢꓲ ꓠꓲ ꓬꓲ ꓧꓪꓽ ꓗꓳꓹ ꓓꓵ ꓗꓪ ꓪꓴꓽ ꓡ ꓠꓹ ꓟ ꓬꓲ ꓜꓽ ꓙꓲˍ ꓟ ꓕꓱ ꓡꓱ ꓣꓳ ꓫꓵ꓿ ꓠꓬꓲꓸ ꓟꓲ ꓣꓳ ꓪꓴ-ꓢ ꓐꓯ ꓘꓶ ꓢꓪꓸ ꓟ ꓥ ꓟꓲ ꓪꓴ-ꓢ ꓐꓯ ꓘꓶ ꓵˍ ꓟ ꓟꓲ ꓮꓽ ꓚꓲꓸ ꓐꓲ ꓤ ꓔꓯ ꓵ ꓠꓽ ꓔ ꓐꓷˍ꓿ ꓮ ꓪꓵꓼ ꓫꓱꓸ ꓫꓱꓸ ꓟꓽ ꓥ ꓐꓱˍ ꓠꓯ ꓮ ꓕꓯ ꓬꓲ-ꓢꓷ-ꓡꓰ ꓐꓴ ꓮ ꓪꓵꓼ ꓧꓪꓽ ꓟ ꓔ ꓠꓲ ꓟꓽ ꓜꓽ ꓥ ꓐꓯ ꓕꓲ ꓠꓬ ꓮ ꓪꓵꓼ ꓕꓲ ꓟ ꓠꓬ ꓙꓳ ꓮꓸ ꓫꓵ ꓥ ꓐꓯ ꓕꓯ ꓠꓬ ꓬꓲ ꓠꓬ ꓖꓪꓽ ꓓꓰꓼ ꓟꓽ ꓒꓳꓹ ꓐꓯˍ ꓥ꓿ ꓞꓲ ꓫꓬ ꓕꓳ ꓶ ꓠꓬ ꓖꓪꓽ ꓓꓰꓼ ꓟꓽ ꓒꓳꓹ꓿ ꓠꓬꓲ ꓫꓵꓻ ꓕꓲ ꓫꓵ ꓠꓬ ꓮꓸ ꓠꓬꓲꓽ ꓧꓪꓽ ꓟ ꓤ ꓮ ꓪꓵꓼ ꓧꓪꓽ ꓟ ꓕꓱ ꓡꓱ ꓛꓵꓽˍ ꓕꓽ ꓮ ꓪꓵꓼ ꓧꓪꓽ ꓟ ꓕꓱ ꓡꓱ ꓛꓵꓽ ꓡ ꓐꓷˍ ꓙꓳ꓿ ꓮ ꓪꓵꓼ ꓧꓪꓽ ꓟ ꓕꓱ ꓡꓱ ꓛꓵꓽ ꓡ ꓐꓷˍ ꓙꓳ꓿ ꓝꓮꓲ ꓫꓸ ꓫꓵꓽ ꓕꓲ ꓫꓵꓽ ꓠꓬ ꓮ ꓪꓵꓼ ꓟ ꓠꓬ ꓜꓽ ꓙꓲꓹ ꓫꓵꓽ ꓬꓲ ꓛꓵꓽ ꓥ ꓕ ꓑꓳꓸ ꓠꓬ ꓜꓽ ꓖꓴ ꓕꓱ ꓡꓱ ꓔꓳꓸ ꓫꓬꓼ ꓐꓷ꓿ ꓮ ꓟ ꓑꓶꓸ ꓓꓴ ꓬꓲ ꓪꓽ ꓲ-ꓢ-ꓡ-ꓟ ꓦ ꓡꓱ ꓢꓴ ꓬꓲ-ꓢꓷ-ꓡꓰ ꓦ ꓡꓱ ꓢꓴ ꓠꓬ ꓮ ꓪꓵꓼ ꓧꓪꓽ ꓟꓽ ꓜꓽ꓿ ꓕꓱ ꓟ ꓔꓯ ꓟꓳꓸ ꓠꓬ ꓡꓱꓽ ꓬꓲ ꓕꓳ ꓶ 11 ꓕꓱ 4 ꓝꓲꓸ ꓐꓰ 8 ꓝꓲꓸ ꓗꓪˍ ꓟꓲ ꓕꓱ ꓟ ꓔꓯ ꓐꓳ ꓔ꓿ ꓖꓳ ꓡꓱ ꓣꓳ ꓠꓬ ꓮꓸ ꓠꓬꓲ ꓬꓰ ꓠ ꓔ ꓐꓷ ꓮꓸ ꓠꓬꓲ ꓫꓱꓹ ꓦ ꓠꓯꓸꓼ ꓗꓪ ꓮꓸ ꓠꓬꓲ ꓡꓯꓼ ꓫꓵ ꓖꓪꓽ ꓓꓰꓼ ꓒꓳꓹ ꓔꓯ ꓡꓯꓼ ꓫꓵ ꓮ ꓡꓲ ꓐꓰ ꓣꓳ ꓔꓯ ꓟꓸ ꓑꓱꓸ ꓠꓬꓲ ꓐꓯ ꓟ ꓡꓯꓼ ꓫꓵ ꓪꓴꓽ ꓡ ꓠꓹ ꓟ ꓐꓱ ꓕꓱ ꓡꓱ ꓬꓰ ꓪ ꓐꓷ꓿ ꓔꓱ ꓗꓪ ꓖꓪꓽ ꓓꓰꓼ ꓒꓳꓹ ꓢꓴ ꓕꓲ ꓜꓴꓻ ꓙꓳˍ ꓟ ꓣꓳ ꓮ ꓕꓽ ꓕꓽ ꓗꓷ ꓵ ꓓꓰꓽˍ ꓥꓳ ꓟ ꓥ꓿ ꓔꓱ ꓗꓪ ꓝꓲ ꓓꓴ ꓕꓳ ꓶ 17 ꓕꓱ 11 ꓐꓰ 12 ꓝꓲꓸ ꓗꓪ ꓥꓪ ꓠꓲ ꓞꓽ ꓞꓽ ꓵ ꓩꓴ ꓡ ꓠꓲ ꓕꓱ ꓗꓪ ꓐꓯˍ ꓖꓳ ꓕꓲ ꓟꓵꓽ ꓢꓴ ꓠꓬ ꓕꓲ-ꓢ-ꓡꓳ-ꓠꓲ-ꓬ ꓢꓴ ꓕꓯꓽ ꓢꓲ ꓘꓶꓸ ꓢ ꓡꓳ꓿ ꓬꓲ ꓪꓽ ꓠꓽ ꓠꓲꓹ ꓡꓱꓻ ꓡꓱˍ ꓡꓰ ꓪꓴ-ꓢ ꓐꓯ ꓘꓶꓽ ꓔꓯ ꓘꓳ ꓣꓴ ꓢꓲ ꓬꓲ ꓪꓽ ꓑ ꓙꓽˍ ꓟ ꓟꓸ ꓟꓲ ꓠꓬ ꓜꓳꓽ ꓟꓽ ꓜꓳꓽ ꓢꓷꓸ ꓡꓰ ꓠꓹ ꓟ ꓕꓲ ꓠꓬꓲ ꓡꓰ ꓕꓲ ꓠꓬꓲ ꓪꓴ-ꓢ ꓕꓳ ꓶ ꓗꓪ ꓧꓪ ꓟꓲ ꓠꓬꓲ ꓢꓲ ꓔꓯ ꓠꓬꓲˍ ꓡꓳ꓿ ꓖꓳ ꓡꓱ ꓠꓬꓲ ꓬꓲ ꓪꓽ ꓗꓳ ꓡꓳ ꓗꓪ ꓬꓰ-ꓢꓴ ꓔꓯ ꓙꓲ-ꓢꓴ ꓟꓬꓽ ꓡ ꓢꓲ ꓦꓲ-ꓡꓲ ꓞꓳ ꓔꓲ ꓟ ꓐꓴˍ ꓐꓰ ꓞꓳ ꓑ ꓙꓽ ꓐꓴˍ ꓟꓲ ꓮꓽ ꓟꓬꓹ ꓦ ꓡꓱ ꓡ ꓡꓳ꓿ ꓔꓱ ꓗꓪ ꓐꓯ ꓠꓯ ꓫꓵˍ ꓟ ꓕꓱ ꓡꓱ ꓥꓳ꓿ ꓐꓲ-ꓡꓲ-ꓬ ꓢꓴ ꓠꓬ ꓘꓶꓸ ꓢ ꓐꓱ ꓫꓬꓼ ꓠꓯ ꓘꓶꓸ ꓢ ꓥ ꓐꓱ ꓫꓵ꓿ ꓮꓸ ꓫꓵ ꓐꓴ ꓓꓴ ꓘꓶꓸ ꓢ ꓥ ꓐꓯ ꓠꓯ ꓪꓴ-ꓢ ꓐꓯ ꓘꓶꓽ ꓔꓯ ꓪꓽ ꓙꓽ ꓜꓲꓼˍ ꓠꓯ꓾ ꓬꓲ ꓪꓴ-ꓢ ꓐꓯ ꓘꓶꓽ ꓔꓯ ꓪꓽ ꓙꓽ ꓜꓲꓼˍ꓿ ꓒꓳ-ꓡꓳ ꓡꓰ ꓟꓸ ꓟ ꓟꓸ ꓟꓲ ꓕꓱ ꓟ ꓜꓳꓽ ꓟꓽ ꓜꓳ ꓡꓯꓼ ꓫꓵ ꓡꓯꓼ ꓫꓵ ꓧꓪ ꓟꓲ ꓠꓬꓲˍ ꓟ ꓐꓴ ꓓꓴ ꓬꓲ ꓪꓽ ꓙꓽ ꓜꓲꓼ ꓡ ꓕꓯ ꓠꓬꓲ ꓘꓶꓸ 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 ꓢ꓿ ꓮ ꓐꓳ ꓪꓴ-ꓢ ꓕꓳ ꓗꓪ ꓕꓱ ꓡꓱ ꓐꓯˍ ꓟ ꓮ ꓒꓴ ꓮ ꓠꓳ ꓕꓱ ꓐꓯ ꓕꓯ ꓥꓪ ꓪꓴ-ꓢ ꓐꓯ ꓘꓶꓽ ꓔꓯ ꓐꓱ ꓫꓬ ꓥꓪ ꓠꓴꓽ ꓖꓶ ꓠꓲꓹ ꓟ ꓡꓶ ꓠ ꓡꓳꓽˍ ꓠꓯ ꓕꓲ ꓮꓸ ꓫꓵ ꓐꓴ ꓓꓴ ꓙꓽ ꓜꓲꓼ ꓟ ꓡꓶꓸ ꓠꓸ ꓫꓵ ꓟꓽ ꓙꓽ ꓜꓲ ꓠꓬ ꓣꓳ ꓡꓶꓸ ꓟꓽ ꓠ ꓡꓯ꓿ ꓥ ꓠꓲꓹ ꓡꓶꓽ ꓥ ꓓ ꓥ ꓟꓽ ꓖꓽ ꓖꓶ ꓥ ꓔꓯ ꓓꓻ ꓟꓽ ꓧꓳꓹ ꓡꓰ ꓥ ꓔꓯ ꓓꓻ ꓕꓱ ꓡꓱ ꓗ ꓡꓳ ꓬꓲ꓿ ꓖꓳ ꓡꓱ ꓟꓲ ꓪꓴ-ꓢ ꓐꓯ ꓘꓶꓽ ꓔꓯ ꓙꓽ ꓜꓲꓼˍ ꓕꓯ ꓠꓬꓲ ꓧꓳꓹ ꓚꓱꓹ ꓖꓳ ꓓꓳ ꓡ ꓥ ꓐꓱ ꓫꓬ ꓠꓯ꓿ ꓝꓮꓲ ꓠꓬ ꓪꓴ-ꓢ ꓐꓯ ꓘꓶꓽ ꓔꓯ ꓙꓽ ꓜꓲꓼ ꓡ ꓕꓯ ꓠꓬꓲ ꓢꓴ ꓥ ꓟꓲ ꓔꓯꓺ ꓢꓴ ꓓꓴ ꓢꓲ ꓠꓲ ꓦ ꓡꓱ ꓢꓴ ꓥ ꓟꓲ ꓕꓱ ꓡꓱ ꓮꓽ ꓘꓶꓸ ꓟꓬꓽ ꓡ ꓐꓷˍ꓿ ꓖꓳ ꓡꓱ ꓠꓬꓲ ꓮꓽ ꓠꓱ ꓗꓪ ꓟ ꓐꓲ ꓡꓲ ꓬꓯꓼ ꓢꓴ ꓬꓲ ꓪꓽ ꓠꓲꓹ ꓡꓱˍ ꓟ ꓠꓽ ꓚꓵ ꓚꓵ ꓠꓲꓹ ꓡꓱ ꓜꓳꓽ ꓐꓷ ꓥ꓿ ꓬꓲ ꓪꓽ ꓙꓽ ꓜꓲꓼ ꓟ ꓐꓴ ꓓꓴ ꓪꓴ-ꓢ ꓚꓱꓹ ꓗꓪ ꓦ ꓚꓱꓹ ꓗꓪ ꓠꓲꓹ ꓡꓱ ꓢꓲ ꓪꓴꓽ ꓡ ꓐꓷ꓿ ꓝꓮꓲ ꓕꓲ ꓝꓲꓸ ꓣꓳ ꓵ ꓠꓹ ꓟ ꓐꓱ ꓶ ꓕꓱ ꓗꓪ ꓬꓲ-ꓢꓷ-ꓡ ꓕꓳ ꓶ 7 ꓕꓱ ꓗꓪ ꓡꓳꓸ ꓠꓬꓲ ꓡꓯꓼ ꓫꓸ꓿ ꓮꓽ ꓙꓵ ꓢꓴ ꓡꓳꓸ ꓠꓬꓲ ꓡꓯ꓿ ꓬꓲ-ꓢꓷ-ꓡ ꓕꓳ ꓶ 7 ꓕꓱ 10 ꓝꓲꓸ꓿ ꓮꓽ ꓙꓵ ꓢꓴ ꓬꓲ-ꓢꓷ-ꓡ ꓠꓬ ꓬꓰ-ꓧꓳ-ꓧꓪ ꓬꓲ ꓙꓵꓽ ꓗ ꓔꓯ ꓢꓳ ꓠꓹ ꓟ ꓐꓰ ꓛꓳ ꓬꓰ ꓠꓹ ꓟ ꓐꓰ ꓬꓲ-ꓢꓷ-ꓡꓰ ꓡ ꓞꓳ ꓔꓯ ꓬꓲ ꓕꓲ ꓜꓲ ꓡꓱꓸꓼ ꓪꓴ-ꓢ ꓚꓱꓹˍ ꓐꓰ ꓕꓱ ꓘꓶꓽ ꓟꓸ ꓠꓹ ꓟ ꓓꓵꓽ ꓙꓽ ꓞꓷꓹ ꓗꓷ ꓢꓴ ꓥ ꓡꓳ꓿ ꓔꓱ ꓗꓪ ꓮꓽ ꓠꓱ ꓗꓪ ꓟ ꓬꓲ-ꓢꓷ-ꓡ ꓕꓱ ꓕꓲ ꓣꓳ ꓠꓬ ꓬꓲ-ꓢꓷ-ꓡꓰ ꓡ ꓞꓳ ꓔꓯ ꓧꓳꓽ ꓢꓴ ꓡꓰ ꓐꓰ ꓗꓹ ꓥ꓿ ꓬꓲ ꓬꓰ ꓓꓳ ꓡ ꓟ ꓟꓲꓽ ꓠꓬ ꓬꓲ ꓠꓬ ꓦ ꓚꓱꓹ ꓗꓪ ꓦ ꓙ ꓖꓴ ꓗꓪ ꓬꓲ-ꓢꓷ-ꓡꓰ ꓔꓯ ꓧꓪꓸ ꓛꓲꓽ ꓡ ꓠꓹ ꓟ ꓐꓱ ꓧꓳꓽ ꓢꓴ ꓕꓲ ꓣꓳ ꓥ ꓐꓷˍ꓿ ꓬꓲ ꓠꓬ ꓮ ꓡꓲ ꓫꓵꓽ ꓗꓹ ꓐꓯ ꓕꓯ ꓠꓬ ꓪꓴ-ꓢ ꓐꓯ ꓘꓶ ꓔꓯ ꓮ ꓡꓲ ꓐꓯ ꓕꓲ ꓗꓪ ꓠꓬ ꓢꓳ ꓠꓲꓹ ꓡꓱꓽˍ ꓟ ꓙꓳˍ ꓐꓷ꓿ ꓬꓲ ꓚꓲ ꓛꓬ ꓥ ꓟꓲ ꓧꓪ ꓟꓲ ꓠꓬꓲˍ ꓟ ꓠꓲꓹ ꓟ ꓙꓳˍ ꓐꓷˍ꓿ ꓠꓬꓲꓸ ꓟꓲ ꓣꓳ ꓥ ꓟꓲ ꓪꓴ-ꓢ ꓐꓯ ꓘꓶ ꓕꓱ ꓟ ꓔꓯ ꓧꓪ ꓖꓶ ꓧꓪ ꓟꓲ ꓠꓬꓲ ꓔ ꓥ ꓠꓬ ꓢꓷꓸ ꓢꓴ ꓗꓴꓸ ꓢꓴ ꓠꓲ ꓟꓸ ꓖꓶ ꓡ ꓟ ꓐꓰ ꓣꓳ ꓠ ꓠꓹ ꓔ ꓟꓽ ꓥ ꓐꓯ ꓠꓬꓲ ꓣꓳ ꓠꓬ ꓦ ꓗꓪ ꓪꓴꓽ ꓡ ꓟꓽ ꓓ꓿ ꓖꓳ ꓡꓱ ꓠꓬꓲ ꓣꓳ ꓥ ꓟꓲ ꓪꓴ-ꓢ ꓐꓯ ꓘꓶ ꓔꓯ ꓢꓳ ꓠꓲꓹ ꓡꓱꓽˍ ꓟ ꓣꓳ ꓠꓯꓸꓼ ꓗꓪ ꓙꓳ ꓠ ꓔ ꓐꓷˍ꓿ ꓮꓽ ꓟꓬꓹ ꓧꓪꓸ ꓕꓯ ꓣꓳ ꓪꓴ-ꓢ ꓐꓯ ꓘꓶ ꓔꓯ ꓢꓳ ꓠꓲꓹ ꓡꓱꓽˍ ꓟ ꓕꓽ ꓐꓯ ꓗꓹ ꓟ ꓵ ꓡꓱ ꓵ ꓟꓽ ꓪ꓿ ꓮꓽ ꓟꓬꓹ ꓧꓪꓸ ꓗꓷ ꓡꓰ ꓟꓲꓽ ꓑꓶꓸ ꓓꓰ ꓟꓲꓽ ꓑꓶꓸ ꓓꓰ ꓟꓲꓽ ꓑꓶꓸ ꓟꓲꓽ ꓑꓶꓸ ꓓꓰ ꓔꓴ ꓡꓯꓼ ꓟꓲꓽ ꓑꓶꓸ ꓬꓲꓼ ꓔꓯ ꓟꓲꓽ ꓑꓶꓸ ꓕꓱ ꓡꓱ ꓗꓷ ꓕꓯ ꓟꓸ ꓟꓲ ꓵ ꓠꓹ ꓟ ꓡꓰ ꓣꓳ ꓮꓽ ꓘꓶꓸ ꓟꓽ ꓙꓳ꓿ ꓖꓳ ꓡꓱ ꓠꓬꓲ ꓕꓱ ꓡꓱ ꓐꓳ ꓣꓳ ꓥ ꓟꓲ ꓟꓸ ꓟꓲ ꓵ ꓟ ꓗꓪ ꓢꓯꓼ ꓕꓵꓼ ꓡꓯ ꓐꓯ ꓠꓲꓹ ꓫꓵˍ ꓢꓯꓼ ꓕꓵꓼ ꓡꓯ꓿ ꓣꓳ ꓟꓽ ꓢꓯꓼ ꓕꓵꓼ ꓠꓬ ꓡꓰ ꓥ ꓟꓲ ꓦ ꓗꓪ ꓪꓴꓽ ꓡ ꓓꓳ ꓬꓲ ꓚꓱꓹ ꓟꓽ ꓙꓳ꓿ ꓡꓴꓽ ꓘꓹ ꓕꓳ ꓶ 10 ꓕꓲ 39 ꓝꓲꓸ ꓗꓪ ꓠꓬ ꓖꓳ ꓗꓪ ꓟ-ꓕ ꓐꓰ ꓟ-ꓡꓲ ꓠꓬꓲꓽ ꓣꓳ ꓠꓬꓹ ꓥ ꓐꓯˍ꓿ ꓟ-ꓕ ꓟ ꓠꓲ ꓜꓽ ꓪꓴꓽ ꓒꓬꓽ ꓫꓬꓹ ꓟ ꓞꓹ ꓓꓴ ꓟ ꓟꓯꓻ ꓣꓱꓽ ꓓ ꓫꓱ ꓫꓱ ꓮꓸ ꓫꓵ ꓮ ꓕꓽ ꓟꓽ ꓡꓱ꓾ ꓮꓸ ꓫꓵ ꓮ ꓕꓽ ꓟꓽ ꓚ꓾ ꓡ ꓜꓶꓽ ꓮ ꓕꓽ ꓟꓽ ꓔꓲ ꓟꓶ ꓥ꓾ ꓗꓷ ꓛꓲ ꓦꓲ ꓮ ꓕꓽ ꓟꓽ ꓚ꓿ ꓟ-ꓕ ꓓꓴ ꓟ ꓠꓲꓹ ꓡꓱ ꓗꓹ ꓓꓴ ꓟ ꓜꓽ ꓪꓴꓽ ꓒꓬꓽ ꓚ ꓓꓴ ꓟ ꓮꓸ ꓓꓲꓽ ꓠꓲꓹ ꓡꓱ ꓐꓴ꓿ ꓮ ꓡꓲ ꓥ ꓟꓲ ꓟ-ꓡꓲ ꓕꓱ ꓕꓲ ꓠꓬ ꓟꓽ ꓪꓳ ꓤ ꓕꓲ ꓠꓬ ꓢꓲ ꓠꓲ ꓬꓰ-ꓢꓴ ꓠꓲ ꓮꓸ ꓫꓵ ꓟꓸ ꓡ ꓥ ꓢꓲ ꓐꓯ ꓠꓸ ꓑꓳ ꓔ ꓔ ꓤ ꓕꓳ ꓡ ꓠꓸ ꓑꓳ ꓠ ꓠꓹ ꓗ ꓠ ꓠꓹ ꓗ ꓕꓯ ꓬꓲ ꓮꓽ ꓙꓵ ꓟ-ꓡꓲ ꓟ ꓟ-ꓕ ꓟ ꓠꓽ ꓠꓲꓹ ꓟ ꓟ ꓜꓲꓽ ꓟꓽ ꓓ ꓢꓲ ꓮ ꓐ ꓬꓰ-ꓢꓴ ꓟꓸ ꓒꓽꓳ ꓥ ꓥꓪ ꓠꓬꓲ ꓟ ꓟ ꓕꓱ ꓠꓴ ꓚꓬꓸ ꓕꓱ ꓡꓰ ꓞꓳ ꓞꓱ ꓠꓬꓲ ꓥ ꓠꓲ ꓮꓸ ꓫꓵ ꓮ ꓕꓽ ꓟ ꓬꓰ ꓡꓴ ꓗꓶꓸ ꓮ ꓕꓽ ꓟꓽ ꓞꓲ ꓮ ꓬꓹ ꓮ ꓕꓽ ꓟꓽ ꓢꓲ ꓚꓵꓸ ꓞꓶꓻ ꓮ ꓕꓽ ꓟꓽ ꓡꓱ ꓟꓲꓽ ꓟ ꓕꓱ ꓡꓱ ꓞꓽ ꓡꓰꓳ ꓡꓯ ꓖꓼ ꓡꓰ ꓬꓰ꓿ ꓢꓲ ꓒꓽ ꓬꓰ-ꓢꓴ ꓡꓰ ꓐꓯ ꓟ-ꓕꓳ ꓠꓴ ꓠꓯ ꓠꓯ ꓔꓲ ꓫꓵ ꓫꓵ ꓟꓲ ꓟ ꓔꓯ ꓠꓲ ꓮ ꓔꓲ ꓠꓲ ꓡꓱ ꓐꓷ ꓞꓹ ꓐꓷ꓿ ꓪꓴꓸ ꓡꓰ ꓟꓲ ꓟ-ꓡꓲ ꓕꓱ ꓟ ꓠꓽ ꓠꓲ ꓬꓲ ꓠꓬ ꓪꓴ-ꓢ ꓐꓯ ꓘꓶ ꓔꓯ ꓠꓲꓹ ꓡꓱ ꓐꓷ ꓬꓲ ꓠꓯꓸꓼ ꓗꓪ ꓙꓳˍ ꓟ ꓟꓶ ꓕꓱ ꓟ ꓔꓯ ꓠꓬ ꓮꓽ ꓟ ꓡꓰ ꓙꓳ ꓔꓯ ꓙꓰ ꓟꓽ ꓐ ꓡ꓿ ꓖꓳ ꓡꓱ ꓟ-ꓡꓲ ꓠꓯꓸꓼ ꓗꓪ ꓫꓵꓽ ꓙꓳ꓿ ꓪꓴ-ꓢ ꓐꓯ ꓘꓶ ꓔꓯ ꓢꓳ ꓠꓲꓹ ꓡꓱˍ ꓟ꓾ ꓪꓴ-ꓢ ꓐꓯ ꓘꓶ ꓔꓯ ꓢꓳ ꓠꓲꓹ ꓫꓵˍ ꓟ꓾ ꓪꓴ-ꓢ ꓐꓯ ꓘꓶ ꓔꓯ ꓟꓶ ꓢꓲꓽˍ ꓟ ꓠꓲꓹ ꓟ ꓬꓲ ꓠꓯꓸꓼ ꓗꓪ ꓙꓳˍ ꓐꓷ ꓥ꓿ ꓖꓳ ꓡꓱ ꓕꓲ ꓗꓪ ꓬꓲ-ꓢꓷ-ꓡ ꓠꓲ ꓐꓯ ꓠꓬ ꓬꓲ ꓠꓬ ꓪꓴ-ꓢ ꓐꓯ ꓘꓶ ꓔꓯ ꓢꓳ ꓠꓲꓹ ꓡꓱˍ ꓟ ꓬꓲ ꓠꓯꓸꓼ ꓗꓪ ꓙꓳˍ ꓥ ꓐꓯˍ꓿ ꓠꓬꓲꓽ ꓘꓶꓽ ꓕꓲ ꓘꓶꓽ ꓗꓪ ꓫꓵꓽ ꓐꓯˍ ꓢꓳ ꓠꓹ ꓟ ꓐꓰ ꓛꓳ ꓬꓰ ꓠꓹ ꓟ ꓕꓲ ꓪꓴ-ꓢ ꓐꓯ ꓘꓶ ꓔꓯ ꓢꓳ ꓟꓲ ꓠꓬꓲˍ ꓟ ꓡꓰ ꓟꓽ ꓞꓲ ꓐꓷ꓿ ꓮꓸ ꓠꓬꓲ ꓙ ꓙꓵˍ ꓟ ꓡꓰ ꓐꓰ ꓙꓵˍ ꓟ ꓡꓰ ꓖꓶ ꓟꓽ ꓞꓲ ꓢꓲꓽ ꓐꓷˍ꓿ ꓮꓸ ꓫꓵ ꓥ ꓛꓳ ꓠꓹ ꓟ ꓖꓶ ꓣꓱꓽ ꓚꓬꓹ ꓢꓲꓽ ꓐꓷˍ꓿ ꓮꓽ ꓟꓬꓹ ꓕꓯ ꓠꓬ ꓣꓳ ꓠꓬ ꓟꓸ ꓖꓶ ꓟꓸ ꓐ ꓡ ꓥꓳ꓾ ꓪꓽ ꓘꓴ ꓠꓬ ꓖꓶ ꓙꓰ ꓔꓬ ꓥꓳ ꓡꓰ ꓖꓶ ꓛꓳ ꓠꓹ ꓟ ꓠꓽ ꓞꓳ ꓤ ꓠꓽ ꓘꓶꓸ ꓬꓲ ꓫꓸ ꓪ ꓕꓲ ꓫꓵꓽ ꓔꓯ ꓥ ꓟ ꓟꓽ ꓢ ꓛꓲ ꓐꓯ ꓐꓴ ꓟꓽ ꓢ ꓥ꓿ ꓮ ꓡꓲ ꓐꓯ ꓠꓬ ꓣꓳ ꓑ ꓙꓽ ꓟꓸ ꓟꓲ ꓔꓯ ꓣꓳ ꓠꓬ ꓮ ꓡꓲ ꓐꓯ ꓘꓴꓻ ꓣꓴ ꓠ ꓔ ꓪ ꓫꓵꓽ ꓥ ꓐꓷˍ ꓥ꓿ ꓪꓴ-ꓢ ꓐꓯ ꓘꓶ ꓕꓲ ꓟ ꓣꓳ ꓘꓴꓻ ꓣꓴ ꓠ ꓔ ꓪ ꓫꓵꓽ ꓣꓳ ꓠꓬ ꓠꓬꓲꓽ ꓟꓳꓽ ꓠꓲꓹ ꓟ ꓟꓽ ꓡꓶꓸˍ ꓟ ꓫꓱ ꓫꓱ ꓟꓽ ꓥ ꓥ꓿ ꓪꓴ-ꓢ ꓐꓯ ꓘꓶ ꓔꓯ ꓣꓳ ꓢꓳ ꓕꓯ ꓣꓳ ꓠꓯꓸꓼ ꓗꓪ ꓛꓳ ꓠꓹ ꓟ ꓮ ꓡꓲ ꓐꓰ ꓛꓳ ꓠꓹ ꓟ ꓪꓴ-ꓢ ꓡꓰ ꓣꓳ ꓔꓯ ꓠꓲꓹ ꓟ ꓧꓪꓸ ꓛꓲ ꓡ ꓝꓲˍ ꓟ ꓖꓳ ꓡꓱ ꓠꓬ ꓮꓽ ꓘꓶꓸ ꓣꓳ ꓚꓬꓹ ꓐꓷˍ꓿ ꓟ-ꓕꓲ-ꓕꓳ 7 ꓕꓱ 24 ꓟꓲ 27 ꓝꓲ ꓠꓯꓸꓼ ꓗꓪ ꓐꓯ ꓕꓯ ꓠꓬ ꓥꓪ ꓐꓯ ꓘꓶ ꓔꓯ ꓡꓰ ꓐꓯ ꓠ ꓡꓳꓹ ꓒꓵꓽ ꓛꓳ ꓢꓴ ꓠꓬ ꓢꓷꓸ ꓠꓲꓹ ꓙꓳˍ ꓟ ꓡ ꓞꓳ ꓕꓲ ꓣꓳˍ ꓡꓰ ꓐꓰ ꓥ ꓢꓲ ꓬꓲ ꓠꓬ ꓡꓰ ꓐꓯ ꓡꓳ ꓓꓲ ꓑꓸ ꓕꓯ ꓢꓲ ꓗꓪ ꓦꓲ ꓫꓬ ꓢꓴ ꓫꓱ ꓫꓱ ꓥ ꓐꓷˍ ꓐꓯˍ꓿ ꓖꓳ ꓡꓱ ꓣꓳ ꓠꓬ ꓪꓴ-ꓢ ꓐꓯ ꓘꓶ ꓢꓳꓸ ꓟ ꓓꓰꓽ ꓖꓶ ꓟꓽ ꓡꓳꓹ ꓢꓶ ꓐꓷ ꓒꓵꓽ ꓛꓳ ꓠꓹ ꓟ ꓮꓽ ꓘꓶꓸ ꓣꓳ ꓚꓬꓹ ꓐꓷˍ ꓥ꓿ ꓔꓯ ꓗꓪ ꓮꓽ ꓢꓳ ꓐꓯˍ ꓡꓰ ꓢꓷꓸ ꓠꓲꓹ ꓙꓳˍ ꓟ ꓡ ꓞꓳˍ ꓡꓰ ꓐꓰ ꓥ ꓠꓬ ꓣꓳ ꓠꓬ ꓪꓴ-ꓢ ꓐꓯ ꓘꓶ ꓒꓵꓽ ꓛꓳˍ ꓟ ꓠꓯꓸꓼ ꓗꓪ ꓪꓴꓽ ꓡ ꓥꓳ ꓕꓱ ꓡꓱ ꓐꓯˍ꓿ ꓬ-ꓗꓴ ꓕꓳ 1 ꓕꓱ 22 ꓐꓰ 24 ꓝꓲꓸ ꓗꓪ ꓡꓳꓸ ꓠꓬꓲ ꓕꓯ ꓠꓬ ꓮ ꓡꓲ ꓐꓯˍ ꓐꓯ ꓕꓯ ꓠꓬ ꓪꓴ-ꓢ ꓐꓯ ꓘꓶ ꓠꓬ ꓒꓬꓱꓽ ꓠꓬꓲ ꓓꓴˍ ꓡꓰ ꓐꓰ ꓥ ꓡꓳ ꓐꓯˍ ꓥ꓿ ꓠꓬꓲꓸ ꓟꓲ ꓕꓱ ꓗꓪ ꓡ ꓢꓴ ꓠꓬ ꓐ ꓗꓪ ꓒꓬꓱꓽ ꓠꓬꓲ ꓓꓴ ꓗꓪ ꓔꓱꓹ ꓢꓲ ꓡ ꓢꓴ ꓠꓬꓲ ꓙꓳˍ ꓕꓲ ꓣꓳ ꓠꓬꓲꓽ ꓣꓳ ꓢ ꓣꓳ ꓡꓲ ꓣꓳ ꓥꓪꓽ ꓣꓳ ꓛꓳꓼ ꓣꓳ ꓫꓵꓽ ꓣꓳ ꓦꓰꓼ ꓣꓳ ꓗꓴ ꓣꓳ ꓥ ꓟꓵ ꓔꓬ ꓠꓯ ꓮꓽ ꓙꓵ ꓓꓰ ꓥꓳ꓿ ꓮꓸ ꓫꓵ ꓐꓴ ꓔꓱꓹ ꓠꓬꓲ ꓗ ꓠ ꓠꓬꓲ ꓠꓲ ꓮ ꓡꓲ ꓗꓪ ꓠꓯꓸ ꓐꓯ ꓟ ꓢꓷꓸ ꓠꓹ ꓟ ꓐꓯ ꓔꓲ ꓟꓯꓼ ꓢꓴ ꓡꓰ ꓐꓲˍ ꓟ ꓐꓲˍ ꓟ ꓔꓯ ꓢꓷꓸ ꓠꓹ ꓟ ꓕꓲ ꓪꓴ-ꓢ ꓐꓯ ꓘꓶ ꓠꓬ ꓣꓳ ꓔꓯ ꓦ ꓗꓪ ꓐꓲˍ ꓟ ꓐꓲˍ ꓟ ꓟꓸ ꓖꓶ ꓓꓴ ꓥ ꓐꓯˍ꓿ ꓖꓳ ꓡꓱ ꓠꓬꓲ ꓪꓴ-ꓢ ꓐꓯ ꓘꓶ ꓠꓬ ꓒꓬꓱꓽ ꓠꓬꓲ ꓓꓴ ꓡꓰ ꓡ ꓡꓲ ꓐꓰ ꓥ ꓟꓳ ꓐꓯ ꓐꓴ ꓓꓴ ꓣꓳ ꓠꓬ ꓒꓬꓱꓽ ꓠꓬꓲ ꓓꓴ ꓔꓱꓹ ꓠꓬꓲ ꓢꓲ ꓡꓯꓼ ꓫꓵ ꓔꓱꓹ ꓠꓬꓲ ꓣꓳ ꓔꓯ ꓡꓰ ꓐꓯ ꓣꓳ ꓔꓯ ꓦ ꓗꓪ ꓣꓳ ꓔꓯ ꓢꓷꓸ ꓡ ꓝꓲ ꓣꓳ ꓪꓴ-ꓢ ꓐꓯ ꓘꓶ ꓒꓬꓱꓽ ꓠꓬꓲ ꓓꓴ ꓡꓰ ꓐꓰ ꓗꓹ ꓟ ꓪꓴ-ꓢ ꓐꓯ ꓘꓶ ꓔꓯ ꓡꓯꓼ ꓫꓵ ꓔꓱꓹ ꓠꓬꓲ ꓮ ꓐꓶ ꓥ ꓠꓽ ꓟꓽ ꓮ ꓡꓲ ꓐꓯ ꓟꓽ ꓡꓳꓹ ꓢꓴ ꓐꓴ ꓥ ꓠꓽ ꓬꓲ ꓛꓬ ꓢꓴ ꓐꓴ ꓣꓳ ꓕꓲ ꓢꓷꓸ ꓡ ꓥꓳ ꓡꓯ ꓟꓶ ꓥ ꓟꓽ ꓔꓱꓹ ꓕꓽ ꓣꓳ ꓟꓽ ꓢꓷꓸ ꓡ ꓥꓳ ꓢꓯ꓿ ꓖꓳ ꓡꓱ ꓠꓬꓲ ꓡꓯꓼ ꓫꓵ ꓪꓴ-ꓢ ꓐꓯ ꓘꓶ ꓔꓯ ꓡꓯꓼ ꓫꓵ ꓢꓳꓸ ꓟ ꓗꓪ ꓐꓰ ꓡꓯꓼ ꓫꓵ ꓥꓪ ꓠꓽ ꓡꓲ ꓖꓶ ꓛꓳ ꓢꓲ ꓠꓽ ꓔ ꓐꓷˍ ꓟ ꓥ ꓠꓽ ꓟꓽ ꓡꓳꓹ ꓢꓴ ꓐꓴ ꓟ ꓡꓯꓼ ꓫꓵ ꓡꓯꓼ ꓫꓵ ꓢꓳ ꓠꓽ ꓡꓯꓼ ꓫꓵ ꓖꓳ ꓡꓱ ꓢꓷꓸ ꓡ ꓫꓬꓼ ꓠꓯ ꓟꓶ ꓥ꓿ ꓡꓯꓼ ꓫꓵ ꓪꓴ-ꓢ ꓐꓯ ꓘꓶ ꓔꓯ ꓡꓯꓼ ꓫꓵ ꓔꓯ ꓠꓬꓲˍ ꓟ ꓗꓪ ꓐꓰ ꓡꓯꓼ ꓫꓵ ꓣꓳ ꓔꓯ ꓢꓷꓸ ꓡ ꓝꓲˍ ꓥ꓿ ꓖꓳ ꓟ ꓑꓶꓸ ꓓꓴ ꓪꓴ-ꓢ ꓐꓯ ꓘꓶ ꓕꓱ ꓟ ꓣꓳ ꓟꓽ ꓒꓵꓽ ꓛꓳ ꓟꓽ ꓓ ꓐꓷˍ꓿ ꓟꓴꓽ ꓗꓪ ꓕꓳ ꓶ 19 ꓕꓱ 105 ꓝꓲ ꓗꓪ ꓡꓰ ꓐꓯˍ꓾ ꓠꓴ ꓐꓯ ꓘꓶ ꓠꓬ ꓮ ꓡꓲ ꓐꓯ ꓟꓬ ꓡꓳ ꓥ ꓢꓲ ꓥꓪ ꓙ ꓖꓴ ꓗꓪ ꓠꓬꓲ ꓟꓳꓻ ꓓꓴ ꓥ ꓡꓳ ꓐꓯˍ꓿ ꓖꓳ ꓡꓱ ꓠꓬꓲ ꓪꓴ-ꓢ ꓐꓯ ꓘꓶ ꓠꓬ ꓣꓳ ꓜꓲ ꓗꓪ ꓡꓰ ꓐꓯ ꓠꓬꓲ ꓟꓳꓻ ꓓꓴ ꓡꓰ ꓐꓰ ꓥ ꓟ ꓑꓶꓸ ꓓꓴ ꓕꓱ ꓗꓪ ꓕꓳꓼ ꓠ ꓔꓯ ꓠꓬꓲ ꓟꓳꓻ ꓓꓴ ꓠꓬ ꓕꓱ ꓗꓪ ꓕꓳꓼ ꓠ ꓔꓯ ꓕꓱ ꓗꓪ ꓕꓳꓼ ꓠ ꓟꓽ ꓔꓯ ꓕꓱ ꓗꓪ ꓙꓰ ꓠ ꓔꓯ ꓟꓽ ꓙꓰ ꓠ ꓔꓯ ꓟ ꓮ ꓕꓽ ꓮ ꓕꓽ ꓢꓷꓸ ꓡ ꓢ ꓘꓪ ꓓ ꓣꓱꓽ ꓓꓳ ꓡꓯ ꓟꓽ ꓥ ꓠꓬꓲ ꓟꓳꓻ ꓓꓴ ꓕꓱ ꓟ ꓠꓬꓲꓸ ꓟꓲ ꓪꓴ-ꓢ ꓐꓯ ꓘꓶ ꓕꓱ ꓟ ꓟꓲ ꓣꓳ ꓜꓲ ꓔꓯ ꓡꓯꓸ ꓖꓶ ꓓꓴ ꓥ꓿ ꓥ ꓡꓰ ꓮ ꓡꓲ ꓕꓲ ꓘꓶꓽ ꓟ ꓕꓱ ꓟꓽ ꓜꓳꓽˍ꓿ ꓥꓪ ꓡꓰ ꓮ ꓡꓲ ꓕꓲ ꓫꓵꓽ ꓟ ꓬꓰ ꓟꓽ ꓜꓳꓽˍ꓿ ꓥꓪ ꓡꓰ ꓮ ꓡꓲ ꓕꓲ ꓚꓱꓹ ꓟ ꓬꓰ ꓢꓲ ꓠꓽ ꓔ ꓐꓯˍ ꓟ ꓣꓳ ꓔꓯ ꓟꓸ ꓖꓶ ꓓꓴ ꓣꓳ ꓔꓯ ꓟꓳꓸ ꓖꓶ ꓓꓴ ꓪꓴ-ꓢ ꓐꓯ ꓘꓶ ꓕꓱ ꓟ ꓥ ꓐꓷˍ꓿ ꓬꓲ-ꓡꓲ-ꓟꓲ ꓕꓳ ꓶ ꓗꓪ ꓕꓲ ꓝꓲꓸ ꓡꓳꓸ ꓠꓬꓲ ꓡꓯ꓿ ꓬꓲ-ꓡꓲ-ꓟꓲ ꓕꓳ ꓶ 23 ꓕꓱ 29 ꓝꓲꓸ ꓗꓪ ꓥꓪ ꓗꓸ ꓠꓯꓸ ꓢꓲ ꓐꓯ ꓓꓴ ꓬꓰ ꓡꓯ꓿ ꓥꓪ ꓐꓯ ꓘꓶ ꓠꓬ ꓮꓸ ꓔꓳꓸ ꓡꓰ ꓐꓰ ꓗꓹ ꓢꓲ ꓥ ꓔꓯ ꓓꓶꓽ ꓧꓶꓽ ꓗꓷ ꓓꓴ ꓧꓳꓺ ꓓꓶꓽ ꓓꓴ ꓧꓳꓺ ꓓꓶꓽ ꓐꓲ ꓡꓰ ꓐꓰ ꓗꓹ ꓡꓳ꓿ ꓔꓱ ꓗꓪ ꓪꓴ-ꓢ ꓐꓯ ꓘꓶ ꓟ ꓠꓬꓲꓽ ꓫꓬꓼ ꓕꓲ ꓫꓵꓽ ꓬꓲ ꓪꓴꓸ ꓕꓲ ꓫꓵꓽ ꓠꓬ ꓫꓵꓽ ꓐꓯ ꓮꓸ ꓔꓳꓸ ꓠꓬꓲꓽ ꓫꓵꓽ ꓕꓲ ꓫꓵꓽ ꓠꓬ ꓧꓳꓺ ꓓꓶꓽ ꓐꓲ ꓐꓯ꓿ ꓕꓱ ꓠꓬꓲꓽ ꓫꓵꓽ ꓡꓱꓸꓼ ꓮꓽ ꓙꓵ ꓡꓱꓸꓼ ꓠꓬ ꓪꓽ ꓠꓬꓲ ꓫꓬꓼ ꓓꓰꓽ ꓥꓳ ꓟ ꓮꓸ ꓔꓳꓸ ꓗꓪ ꓐꓰ ꓟꓽ ꓛꓴ ꓙꓲ ꓡꓳ ꓫꓵꓽ ꓠꓽ ꓮꓽ ꓘꓶꓸ ꓟꓽ ꓙꓳ ꓟꓽ ꓥ꓿ ꓮ ꓟꓶ ꓮ-ꓡ-ꓢ-ꓗꓸ ꓟꓵꓽ ꓗꓪ ꓕꓲ ꓗ ꓗꓹ ꓮꓸ ꓔꓳꓸ ꓪꓽ ꓜꓱꓽ ꓑꓳꓸ ꓟ ꓠꓯ ꓣꓱꓽ-ꓡꓳ ꓐꓱ ꓟ ꓙꓳ ꓮꓸ ꓔꓳꓸ ꓪꓽ ꓜꓱꓽ ꓟ ꓑꓳꓸ ꓡ ꓓꓽ ꓠꓴ ꓮꓸ ꓙꓰ ꓖꓶ ꓧꓪ ꓟꓽ ꓘꓴ ꓟꓽ ꓕꓱ ꓡꓱ ꓚꓳ ꓑꓴ ꓓꓴ ꓡ ꓟꓽ ꓫꓵ ꓐꓴ ꓟ ꓮꓸ ꓔꓳꓸ ꓠꓽ ꓮ ꓟꓬ ꓟꓽ ꓞꓲ ꓪꓽ ꓠꓬꓲ ꓫꓬꓼ ꓐꓷˍ ꓟ ꓝꓮꓲ ꓠꓬ ꓧꓳꓺ ꓓꓶꓽ ꓓꓴ ꓥ ꓟꓲ ꓠꓴ ꓮꓸ ꓫꓵ ꓟꓳꓸ ꓩꓴ ꓗꓪ ꓕꓽ ꓕꓽ ꓖꓬ ꓟꓽ ꓥ꓿ ꓮꓸ ꓕꓽ ꓓꓶꓽ ꓢꓴ ꓠꓬ ꓧꓳꓺ ꓓꓶꓽ ꓓꓴ ꓮ ꓡꓲ ꓪꓽ ꓠꓬꓲˍ ꓟ ꓢꓷꓸ ꓣꓳ ꓮꓽ ꓘꓶꓸ ꓣꓱꓽ ꓟꓽ ꓗꓴꓸ ꓥ꓿ ꓮꓽ ꓙꓵ ꓡꓱꓸꓼ ꓧꓶꓽ ꓡꓰ ꓓꓴ ꓪ ꓓꓰꓽ ꓥꓳ꓿ ꓕꓱ ꓗꓪ ꓐꓯ ꓠꓲꓹ ꓫꓵˍ ꓟ ꓮꓸ ꓫꓵ ꓥ꓾ ꓪꓴ-ꓢ ꓐꓯ ꓘꓶꓽ ꓠꓬ ꓮꓸ ꓔꓳꓸˍ ꓐꓰ ꓧꓳꓺ ꓓꓶꓽ ꓐꓲ ꓡꓴ ꓐꓯˍ ꓥ ꓐꓳ ꓓꓴ ꓮ ꓡꓲ ꓐꓯ ꓟꓴꓽ ꓖꓪ ꓕꓳ ꓟꓴꓽ ꓖꓪ ꓖ ꓥꓳ ꓟꓲ ꓟꓴ ꓥ ꓣꓳ ꓝꓴꓲ ꓔꓯ ꓛꓳ ꓢ ꓡꓰ ꓐꓯ ꓫꓬꓻ ꓡꓰ ꓝꓲˍ ꓡꓳ ꓐꓯ꓿ ꓖꓳ ꓡꓱ ꓠꓬꓲ ꓪꓴ-ꓢ ꓐꓯ ꓘꓶꓽ ꓕꓱ ꓟ ꓠꓬꓲ ꓣꓳ ꓔꓯ ꓟꓽ ꓙꓲˍ ꓟ ꓬꓲ ꓟꓲꓽ ꓮꓸ ꓫꓵ ꓮ ꓡꓲ ꓐꓯ ꓬꓲ ꓪꓰ-ꓣ-ꓢ ꓟꓴ ꓥ ꓦ ꓠꓯꓸ ꓗꓪ ꓪꓰ-ꓣ-ꓢ ꓮꓸ ꓫꓵ ꓙꓳ ꓟ ꓔꓯ ꓛꓳ ꓓꓴ ꓥ ꓐꓯ ꓟꓽ ꓕꓰ꓿ ꓮ ꓠꓬꓲ ꓙꓳ ꓗꓷ ꓟꓽ ꓛꓳ ꓛꓳ ꓛꓬ ꓔ ꓢꓯꓼ ꓠꓯ ꓪꓴꓽ ꓡ ꓥꓳ ꓟ꓿ ꓖꓳ ꓠꓬꓲ ꓪꓴ-ꓢ ꓐꓯ ꓘꓶꓽ ꓠꓬ ꓣꓳ ꓟꓽ ꓧꓹ ꓟ ꓣꓳ ꓪꓰ-ꓣ-ꓢ ꓕꓱ ꓟ ꓔꓯ ꓛꓳ ꓓꓴ ꓪꓴ-ꓢ ꓐꓯ ꓘꓶꓽ ꓥ ꓐꓷˍ꓿ ꓝꓲ ꓠꓬ ꓣꓳ ꓠꓲꓹ ꓟ ꓩꓴˍ ꓟ ꓔꓯ ꓣꓳ ꓟꓽ ꓙꓲ ꓟꓽ ꓜꓳꓽˍ ꓟ ꓔꓯ ꓠꓲꓹ ꓟ ꓗꓳꓸ ꓔꓯ ꓟꓽ ꓥ꓾ ꓮꓸ ꓟꓴꓽ ꓗꓳꓸˍ ꓡꓰ ꓮꓸ ꓠꓬꓲꓽ ꓗꓳꓸˍ ꓡꓰ ꓗꓹ ꓟ ꓔꓯ ꓣꓳ ꓔꓯ ꓓꓶꓽ ꓓꓴ ꓥ ꓐꓷ꓿ ꓣꓳ ꓔꓯ ꓓꓶꓽ ꓠꓴ ꓡꓰ ꓢꓲ ꓠꓲ ꓮ ꓡꓲ ꓐꓯ ꓮꓸ ꓫꓵ ꓛꓱꓼ ꓡ ꓝꓲ ꓣꓳ ꓔꓯ ꓙꓲˍ ꓟ ꓒꓬꓱꓼ ꓡ ꓝꓲ ꓠꓹ ꓟ ꓐꓱ ꓥꓳ ꓥ꓿ ꓖꓳ ꓟ ꓐꓴ ꓓꓴ ꓪꓴ-ꓢ ꓐꓯ ꓘꓶꓽ ꓠꓬ ꓣꓳ ꓟꓽ ꓢꓳ ꓟꓽ ꓓ꓾ ꓟꓽ ꓢꓷꓸ ꓟꓽ ꓓ꓾ ꓟꓽ ꓒꓵꓽ ꓛꓳ ꓟꓽ ꓓ꓿ ꓝꓮꓲ ꓢ ꓘꓶꓽ ꓕꓲ ꓘꓶꓽ ꓗꓪ ꓮꓽ ꓞꓳ ꓐ ꓣꓳ ꓬꓲ-ꓢꓷ-ꓡ ꓕꓳ ꓶ ꓗꓪ ꓣꓳ ꓢꓳ ꓗꓷ ꓟ ꓢ ꓘꓶꓽ ꓕꓲ ꓘꓶꓽ ꓗꓪ ꓠꓬ ꓢꓴ ꓔꓯ ꓕꓲ ꓚ ꓟꓸ ꓖꓶ ꓠꓹ ꓟ ꓬꓲ-ꓢꓷ-ꓡ ꓠꓬ ꓓꓵꓽ ꓙ ꓞꓷꓹ ꓗꓷꓳ ꓐꓯˍ ꓟ꓿ ꓢꓴ ꓔꓯ ꓕꓲ ꓚ ꓟꓸ ꓖꓶ ꓠꓹ ꓟ ꓥꓪ ꓢꓴ ꓔꓯ ꓫꓱꓸ ꓤ ꓠꓬ ꓥꓪ ꓮꓸ ꓫꓵ ꓙꓳ ꓠ ꓔ꓾ ꓥ ꓒꓴ ꓙꓳ ꓠ ꓔ ꓥꓳ ꓡꓯ ꓥ꓿ ꓥ ꓢꓴ ꓔꓯ ꓜꓽ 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 ꓐꓳ ꓜꓽ ꓓꓵꓽ ꓙꓬ ꓠꓬ ꓥ ꓡꓰ ꓠ ꓔ꓾ ꓥ ꓜꓽ ꓙꓳ ꓠ ꓔ ꓥꓳ ꓡꓯ ꓟꓽ ꓥ꓿ ꓣꓳ ꓟꓽ ꓙꓳ ꓢꓴ ꓔꓯ ꓖꓶ ꓟꓽ ꓠ ꓥꓳ ꓡꓯ ꓟꓽ ꓥ꓿ ꓣꓳ ꓟꓽ ꓢꓷꓸ ꓢꓴ ꓔꓯ ꓖꓶ ꓟꓸ ꓖꓶ ꓟꓽ ꓓ꓿ ꓮ ꓡꓲ ꓥ ꓟꓽ ꓢꓷꓸ ꓕꓲ ꓗꓷ ꓓꓽ ꓢꓴ ꓠꓲꓹ ꓟ ꓙꓬ ꓡꓰˍ ꓥꓳ꓿ ꓖꓳ ꓡꓱ ꓠꓬꓲ ꓣꓳ ꓔꓯ ꓮ ꓡꓲ ꓐꓯ ꓣꓳ ꓠꓬ ꓢꓴ ꓔꓯ ꓕꓲ ꓚ ꓟꓸ ꓖꓶ ꓐ ꓡ ꓠꓹ ꓟ ꓐꓰ ꓣꓳ ꓠꓬ ꓢꓯꓼ ꓕꓵꓼ ꓪ ꓥ꓿ ꓠꓬꓲ ꓟꓲ ꓛꓬꓻ ꓝꓲꓸ ꓠꓬꓲ ꓢꓴ ꓮ ꓡꓲ ꓟꓽ ꓙꓳˍ꓿ ꓟꓸ ꓒ ꓒꓲ ꓡꓰ ꓟꓽ ꓠꓴ ꓛꓬꓻ ꓝꓲꓸ ꓠꓬ ꓛꓬꓻ ꓟ ꓕꓲ ꓝꓲꓸ ꓕꓲ ꓡꓰ ꓐꓶ ꓜꓯꓽ ꓓ ꓟꓽ ꓓ ꓙꓳ꓿ ꓛꓬꓻ ꓝꓲꓸ ꓫꓵꓽ ꓠꓬ ꓥ ꓠꓯ ꓥ ꓠꓴ ꓮꓸ ꓬꓲꓼ ꓝꓲꓸ ꓓꓴ ꓫꓵꓽ ꓥ ꓟꓳꓽ ꓝꓴˍ꓿ ꓮ ꓕꓯ ꓛꓬꓻ ꓟ ꓛꓬꓻ ꓟ ꓠꓬ ꓕꓱ ꓡꓱ ꓖꓴ ꓟ ꓕꓱ ꓡꓱ ꓕꓲ ꓧꓶꓽ ꓧꓶꓽ ꓪꓴꓸ ꓓꓴ ꓠꓬꓲ ꓮ ꓜ ꓮ ꓜ ꓗꓷ ꓩ ꓮ ꓜ ꓮ ꓜ ꓗꓷ ꓢꓲ ꓠꓲ ꓗ ꓪꓴꓸ ꓡꓰ ꓒꓲꓽ ꓟ ꓗ ꓗꓷ ꓜꓳ ꓕꓯ ꓛꓬꓻ ꓦꓲ ꓗꓪ ꓗ ꓫꓬꓹ ꓓꓳ ꓐꓯ ꓕꓯ ꓠꓯ ꓕꓲ ꓕꓳ ꓟꓬꓽ ꓟꓽ ꓖꓬ ꓟꓽ ꓥ꓿ ꓖꓪ ꓐꓶ ꓩꓴ ꓟ ꓔꓴ ꓔꓯ ꓜꓽ ꓔꓯ ꓕꓲ ꓡꓰ ꓐꓶ ꓢꓲ ꓛꓳꓽ ꓠꓬꓲ ꓕꓲ ꓛꓳꓽ ꓖꓪ ꓐꓯ ꓔꓶꓸ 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 ꓕꓲ ꓧꓪꓹ ꓩꓴ ꓡꓽ ꓡ ꓕꓲ ꓧꓪꓹ ꓐꓶ ꓮ ꓕꓲ ꓛꓳꓽ ꓔꓯ ꓖꓪ ꓕꓲ ꓧꓪꓹ ꓔꓶꓸ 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 ꓜꓽ ꓔꓶꓸ ꓕꓲ ꓡꓰ ꓕꓲ ꓡꓰ ꓕꓯ ꓕꓯ ꓜꓳꓽ ꓔ ꓗ ꓗ ꓬꓳ ꓐꓯ ꓢꓲ ꓠꓲ ꓓꓳꓽ ꓠꓯ ꓔꓱꓹ ꓔꓱꓹ ꓓꓳꓽ ꓒꓴ ꓔꓱꓹ ꓔꓱꓹ ꓟꓵꓽ ꓗꓪ ꓖꓬ ꓓꓴ ꓟ ꓥꓳ꓿ ꓖꓳ ꓡꓱ ꓛꓬꓻ ꓝꓲꓸ ꓟ ꓗꓷ ꓕꓲ ꓕꓶꓻ ꓕꓲ ꓡꓰ ꓝꓲꓸ ꓕꓲ ꓡꓰ ꓬꓲ ꓫꓵꓽ ꓟꓽ ꓥ꓿ ꓖꓳ ꓟ ꓡꓰ ꓐꓰ ꓣꓳ ꓪꓴ-ꓢ ꓤ ꓠꓱ ꓥ ꓟꓲ ꓠꓲꓹ ꓟꓲ ꓛꓲ ꓦ ꓡꓱ ꓫꓸ ꓠꓯ ꓛꓲ ꓞꓳ ꓙꓲ ꓛꓲ ꓡ ꓫꓵ ꓟ ꓥ꓿ ꓣꓳ ꓡꓰ ꓕꓲ ꓜꓶ ꓡꓱ ꓢꓳ ꓠꓬ ꓥꓳ ꓡꓯ ꓟ ꓥ꓿ ꓢꓳ ꓖꓴ ꓓꓻ ꓗ ꓛꓳ ꓖꓴ ꓓꓻ ꓗ꓿ ꓖꓳ ꓡꓱ ꓠꓬꓲ ꓕꓲ ꓠꓬꓲ ꓡꓰ ꓕꓲ ꓠꓬꓲ ꓪꓴ-ꓢ ꓐꓯ ꓘꓶ ꓕꓲ ꓟ ꓣꓳ ꓟꓽ ꓢꓷꓸ ꓟꓽ ꓓ ꓟꓽ ꓛꓳ ꓟꓽ ꓓ꓿ ꓝꓮꓲ ꓢꓴ ꓔꓯ ꓟꓸ ꓖꓶ ꓠꓹ ꓟ ꓟꓲ ꓣꓳ ꓟꓽ ꓢꓷꓸ ꓠꓬ ꓣꓳ ꓟꓽ ꓙꓽ ꓜꓲꓼ ꓠꓬ ꓢꓴ ꓔꓯ ꓟꓲ ꓣꓳ ꓐꓯ ꓖꓶ ꓟꓽ ꓐ ꓡ꓿ ꓖꓳ ꓟ ꓑꓶꓸ ꓓꓴ ꓪꓴ-ꓢ ꓐꓯ ꓘꓶ ꓔꓯ ꓣꓳ ꓠꓬ ꓜꓲ ꓜꓲ ꓟꓳ ꓟꓳ ꓙꓽ ꓜꓲꓼ ꓠ ꓔ ꓥ꓿ ꓟꓽ ꓙꓽ ꓜꓲꓼ ꓟ ꓐꓯ ꓠꓬ ꓕꓲ ꓠꓬ ꓟꓸ ꓒꓬꓽ ꓢꓴ ꓖꓶ ꓣꓳ ꓔꓯ ꓪꓴꓸ ꓙꓰ ꓐ ꓡ ꓗꓴ꓿ ꓥ ꓠꓬ ꓢꓴ ꓔꓯ ꓖꓶ ꓣꓳ ꓟꓸ ꓖꓶ ꓟꓽ ꓐ ꓡ꓿ ꓕꓱ ꓗꓪ ꓱ-ꓢꓲ-ꓡ-ꓐꓯ ꓠꓬ ꓥꓪ ꓠꓬ ꓡꓰ ꓐꓯ ꓪꓴ-ꓢ ꓐꓯ ꓘꓶ ꓢꓳ ꓠꓹ ꓟ ꓐꓰ ꓛꓳ ꓠꓹ ꓟ ꓐꓰ ꓢꓴ ꓔꓯ ꓟꓸ ꓖꓶ ꓠꓹ ꓟ ꓓꓵꓽ ꓙꓽ ꓞꓷꓹ ꓗꓷꓳ ꓐꓯˍ ꓟ꓿ ꓮꓸ ꓫꓵ ꓐꓴ ꓓꓴ ꓙꓲ ꓖꓴ ꓙꓳˍ ꓟ ꓟꓴ ꓓꓵꓽ ꓙꓽ ꓞꓷꓹ ꓛꓲ ꓪꓽ ꓫꓵ꓿ ꓙꓲ ꓖꓴ ꓟꓽ ꓙꓳ ꓓꓵꓽ ꓙꓽ ꓞꓷꓹ ꓛꓲ ꓗ꓿ ꓮꓸ ꓙꓵ ꓓꓳ ꓫꓬ ꓟꓽ ꓓꓳ ꓖꓶ ꓓꓻ ꓥꓳ ꓓꓳ ꓖꓶ ꓓꓻ ꓥꓳ ꓓꓵꓽ ꓙꓽ ꓞꓷꓹ ꓛꓲ ꓗ꓿ ꓔꓳꓼ ꓓꓳ ꓗꓱꓽ ꓗꓷ ꓓꓳ ꓡꓯꓸ ꓥꓳ ꓡꓯ꓿ ꓖꓳ ꓡꓱ ꓟꓲ ꓪꓴ-ꓢ ꓐꓯ ꓘꓶ ꓕꓱ ꓟ ꓠꓬ ꓢꓯꓼ ꓟꓬ ꓥ ꓟ ꓑꓶꓸ ꓓꓴ ꓣꓳ ꓐꓰ ꓥꓳ ꓡꓳꓸ ꓓꓴ ꓐꓯ ꓘꓶ ꓥ ꓟ ꓓꓴ ꓓꓵꓽ ꓙꓽ ꓞꓷꓹ ꓪ ꓥ꓾ ꓢꓷꓸ ꓪ ꓥ꓾ ꓙꓽ ꓜꓲꓼ ꓪ ꓥ ꓐꓰ ꓣꓳ ꓔꓯ ꓕꓱ ꓡꓱ ꓢꓯꓼ ꓖꓶ ꓡ ꓫꓵꓽ ꓥ ꓐꓷˍ꓿ ꓠꓬꓲ ꓘꓶꓻ ꓕꓲ ꓘꓶꓻ ꓪ ꓣꓳ ꓢꓳ ꓠꓹ ꓟ ꓠꓬ ꓣꓳ ꓔꓯ ꓦ ꓗꓪ ꓪꓴꓽ ꓡ ꓠꓹ ꓟ ꓠꓬ ꓣꓳ ꓠꓬ ꓬꓰˍ ꓟ ꓟꓲ ꓙꓳ ꓠ ꓔ ꓐꓷ ꓥ꓿ ꓡꓴꓽ ꓘꓹ ꓕꓳ 19 ꓕꓱ 8 ꓝꓲꓸ ꓐꓰ 10 ꓝꓲꓸ ꓠꓯꓸꓼ ꓗꓪ ꓢ-ꓘꓰꓻ ꓟꓸ ꓟꓲ ꓖꓳ ꓗꓪ ꓐꓳ ꓔ꓿ ꓢꓲ ꓒꓽ ꓬꓰ-ꓢꓴ ꓡꓻˍ ꓟ ꓔꓱꓹ ꓔꓱꓸ ꓗꓪ ꓢ-ꓘꓰꓻ ꓠꓬ ꓢꓲꓹ ꓜꓲ ꓕꓲ ꓟ ꓓꓯ ꓢꓲ ꓠꓬ ꓮ ꓐꓳ ꓬꓰ-ꓢꓴ ꓕꓲ ꓟ ꓠꓬꓲ ꓓꓰ ꓟꓲ ꓓꓳꓽ ꓙꓳˍ ꓠ ꓟꓲ ꓙꓲ ꓒ ꓟ ꓮ ꓡꓲ ꓔꓳꓸ ꓫꓵꓽ ꓕꓲ ꓣꓳ ꓟꓽ ꓢꓲ ꓠꓬꓲ ꓟꓽ ꓧꓪꓸ ꓟꓽ ꓠꓬꓲ ꓮ ꓡꓲ ꓟ ꓓꓯ ꓫꓵꓽ ꓢꓲ ꓮ ꓠꓬꓲ ꓟꓳꓻ ꓠꓽ ꓟꓽ ꓐꓯˍ ꓟ ꓥ꓿ ꓟꓽ ꓧꓪꓸ ꓟꓽ ꓠꓬꓲ ꓓꓯ ꓠꓲ ꓢ-ꓘꓰꓻ ꓓꓰꓽ ꓢ ꓫꓱꓸ ꓡꓯꓼ ꓔꓳ ꓟ ꓮ ꓠꓯ ꓮꓽ ꓢꓳꓸ ꓕꓲ ꓙꓱꓽ ꓟꓳꓻ ꓓꓰꓽ ꓖꓼ ꓓꓵꓽ ꓙꓳ ꓠꓴ ꓟ ꓮ ꓟꓶ ꓫꓱꓸ ꓡꓯꓼ ꓙꓳ ꓠꓴ ꓦꓲ ꓗꓪ ꓖꓰ ꓠ ꓔ ꓐꓯꓳ ꓟ ꓮ ꓗꓪ ꓠꓲ ꓜꓽ ꓓꓴ ꓟ ꓙꓲ ꓙꓲ ꓘꓴ ꓚ ꓖꓳ ꓡꓱ ꓟꓲ ꓪꓴꓸ ꓡꓯꓼ ꓕꓲ ꓐꓯ ꓠꓬꓲ ꓬꓲ ꓐꓱ ꓶ ꓟ ꓠꓯ ꓙꓲ ꓖꓴ ꓟꓽ ꓙꓳ꓿ ꓖꓳ ꓡꓱ ꓟꓲ ꓠꓬꓲꓸ ꓟꓲ ꓠꓬ ꓢꓯꓼ ꓟꓬ ꓢꓲ ꓒꓽ ꓥ ꓟ ꓔꓯ ꓬꓲ ꓙꓽ ꓜꓲꓼ ꓡꓰ ꓐꓷˍ꓿ ꓖꓳ ꓡꓱ ꓠꓬꓲ ꓬꓲ ꓔꓯ ꓠꓴ ꓕꓱ ꓡꓱ ꓬꓰ ꓖꓳ ꓡꓱ ꓬꓰ ꓬꓲ ꓔꓯ ꓟꓸ ꓟꓸ ꓟꓽ ꓛꓵ ꓬꓲ ꓠꓲꓹ ꓟ ꓗꓪ ꓐꓯ ꓮꓸ ꓫꓵ ꓓꓳ ꓓꓳ ꓡ꓿ ꓥꓪ ꓙꓳˍ ꓟ ꓕꓲ ꓐꓶꓽ ꓟ ꓠꓯ ꓮꓽ ꓟ ꓔꓯ ꓖꓶˍ ꓐꓯˍ꓾ ꓞꓳ ꓫꓸ ꓔꓯ ꓖꓶˍ ꓐꓯˍ꓿ ꓠꓬꓲꓸ ꓟꓲ ꓢ-ꓘꓰꓻ ꓣꓳ ꓜꓲꓼ ꓠꓯꓸꓼ ꓗꓪ ꓢꓯꓸ ꓔꓯ ꓣꓳ ꓜꓲꓼ ꓗꓹ ꓔꓯ ꓔꓯ ꓠꓽ ꓡꓶꓻ ꓪ ꓓꓴ ꓥꓳ ꓟ꓿ ꓢ-ꓘꓰꓻ ꓬꓲ ꓬꓰ ꓓꓳ ꓡ ꓟ ꓮꓽ ꓘꓶꓸ ꓓꓵꓽ ꓙꓽ ꓟꓶ꓿ ꓝꓮꓲ ꓠꓬ ꓥꓪ ꓘꓳꓹ ꓤ ꓗꓷ ꓟ ꓡꓰ ꓐꓯˍ꓾ ꓥꓪ ꓠꓲꓹ ꓔꓯ ꓘꓳꓹ ꓤ ꓗꓷ ꓟ ꓡꓲ ꓚ ꓡꓲ ꓖꓶˍ ꓥꓳ ꓐꓯˍ꓿ ꓕꓱ ꓟ ꓬꓲ ꓙꓵꓻ ꓠꓲꓹ ꓟꓲ ꓟꓽ ꓥ꓿ ꓬꓰ-ꓢꓴ ꓙꓲ-ꓢꓴ ꓔꓯ ꓬꓲ ꓢꓷꓸ ꓡꓰ ꓬꓲ ꓟꓳꓻ ꓡꓰ ꓘꓴꓻ ꓣꓴ ꓟꓶ ꓔꓯ ꓬꓲ ꓠꓲꓹ ꓟ ꓠꓯꓸꓼ ꓗꓪ ꓚꓳ ꓑꓳ ꓔꓳ ꓡ ꓟ ꓡꓰ ꓐꓯ ꓬꓲꓻ ꓙꓬ ꓬꓲ ꓢꓯꓸ ꓢꓯꓸ ꓞꓹ ꓟ ꓢꓯꓼ ꓟꓬ ꓐꓯ ꓘꓶꓽˍ ꓡꓰ ꓐꓰ ꓬꓲ ꓠꓯꓸꓼ ꓗꓪ ꓣꓳ ꓔꓳ ꓡ꓾ ꓬꓲ ꓠꓯꓸꓼ ꓗꓪ ꓑꓵꓺ ꓔꓳ ꓡ ꓢꓲ ꓠꓲ ꓥꓪ ꓠꓬ ꓢꓲ ꓒꓽꓳ ꓕꓱ ꓡꓱ ꓕꓱ ꓡꓱ ꓬꓰˍ ꓟ ꓕꓱ ꓡꓱ ꓕꓱ ꓡꓱ ꓬꓰˍ ꓟ ꓬꓲ ꓠꓯꓸꓼ ꓗꓪ ꓟꓲꓽ ꓬꓰ ꓓꓳ ꓡ ꓐꓷ꓿ ꓖꓳ ꓡꓱ ꓠꓬꓲ ꓪꓴ-ꓢ ꓐꓯ ꓘꓶꓽ ꓣꓳ ꓠꓯꓸꓼ ꓗꓪ ꓙꓳ ꓡꓰ ꓥ ꓟꓲ ꓠꓴ ꓪꓽ ꓘꓴ ꓠꓬ ꓙꓰ ꓐꓯ ꓛꓬ ꓗꓷ ꓟꓶ ꓥ꓾ ꓠꓴ ꓟꓴꓽ ꓖꓪꓽ ꓖꓪ ꓐꓯ ꓛꓬ ꓗꓷ꓾ ꓠꓴ ꓔꓲ ꓒꓴ ꓬꓰ ꓐꓯ ꓛꓬ ꓗꓷ꓾ ꓫꓱꓸ ꓤ ꓒꓴ ꓕꓱ ꓡꓱ ꓬꓰ ꓐꓯ ꓫꓬ ꓠꓲ ꓕꓱ ꓡꓱ ꓬꓰ ꓓꓴ ꓥꓳ ꓠꓴ ꓐꓯ ꓛꓬ ꓗꓷ꓾ ꓠꓴ ꓠꓲꓹ ꓟ ꓠꓯꓸꓼ ꓗꓪ ꓥꓪ ꓠꓲꓹ ꓟ ꓠꓯꓸꓼ ꓗꓪ ꓪꓴ-ꓢ ꓟꓲꓽ ꓬꓰ ꓪꓴ-ꓢ ꓦ ꓣꓳ ꓠꓯꓸꓼ ꓗꓪ ꓬꓰ ꓡ ꓠꓬ ꓚꓱ ꓒꓯꓹ ꓐꓴ ꓓꓵꓽ ꓙ ꓟꓶ ꓓꓴ ꓥꓳ꓿ ꓖꓳ ꓡꓱ ꓠꓬꓲ ꓔꓯ ꓗꓪ ꓢ-ꓘꓰ-ꓬꓴ ꓥ ꓟꓲ ꓬꓲ ꓠꓯꓸꓼ ꓗꓪ ꓙꓲˍ ꓟ ꓟꓲꓽ ꓬꓰ ꓓꓳ ꓡ ꓠꓬꓲ ꓢꓲ ꓒꓽ ꓬꓰ-ꓢꓴ ꓥ ꓟꓲ ꓬꓲ ꓔꓯ ꓟꓲ ꓓꓳꓽ ꓟꓽ ꓖꓶ ꓟꓽ ꓓꓻꓳ꓿ ꓮ ꓡꓲ ꓐꓯˍ ꓢꓯꓼ ꓟꓬ ꓝꓸ ꓟ ꓣꓱꓽ ꓛꓰ ꓠꓬꓲꓸ ꓟꓲ ꓠꓬ ꓕꓱ ꓕꓲ ꓦꓲ ꓗꓪ ꓛꓲ ꓡ ꓪ꓿ ꓡ ꓞꓳ ꓐꓰ ꓠꓬ ꓡꓰ ꓐꓯ ꓒꓲꓼ ꓬꓰˍ ꓟ ꓡ ꓞꓳ ꓔꓯ ꓧꓪ ꓢꓲ ꓚꓬꓴ ꓠꓹ ꓟ ꓡ ꓥꓳ ꓐꓯˍ꓿ ꓬꓰ-ꓢꓴ ꓡꓰ ꓠꓲ ꓢ-ꓘꓰ-ꓬꓴ ꓑꓶꓸ ꓓꓴ ꓟꓲ ꓓꓳꓽˍ ꓔꓯ ꓖꓶ ꓪ ꓡꓰ ꓪ꓿ ꓢ-ꓘꓰ-ꓬꓴ ꓔꓯ ꓖꓳ ꓡꓱ ꓠꓬꓲ ꓣꓳ ꓪꓴ-ꓢ ꓤ ꓠꓱ ꓐꓴ ꓠꓬ ꓦ ꓗꓪ ꓢꓷꓸ ꓡ ꓟ ꓠꓬ ꓠꓲꓹ ꓟ ꓠꓯꓸꓼ ꓗꓪ ꓣꓳ ꓡ ꓟ꓾ ꓠꓲꓹ ꓟ ꓠꓯꓸꓼ ꓗꓪ ꓮ ꓡꓲ ꓐꓯ ꓦ ꓗꓪ ꓬꓲ ꓢꓶꓽ ꓓꓱꓼ ꓡ ꓟ ꓕꓱ ꓟ ꓮꓽ ꓘꓶꓸ ꓣꓳ ꓚꓬ ꓐꓷ꓿ ꓬꓳ-ꓦ ꓕꓳ 4 ꓕꓱ 29 ꓝꓲꓸ ꓗꓪ ꓠꓬ ꓮ ꓡꓲ ꓐꓯˍ ꓐꓯ ꓕꓯ ꓠꓬ ꓢꓲ ꓒꓽ ꓬꓰ-ꓢꓴˍ ꓐꓰ ꓢ-ꓟ-ꓡꓲ ꓤ ꓟꓶ ꓤ ꓮꓽ ꓘꓶꓸ ꓕꓱ ꓪ ꓗ ꓠꓬ ꓢ-ꓟ-ꓡꓲ ꓤ ꓟꓶ ꓤ ꓟ ꓠꓯ ꓮꓽ ꓢꓳ ꓐꓯ ꓪ ꓡꓰ ꓠꓯꓼ ꓤ ꓠꓯꓼ ꓧꓪꓽ ꓗꓳꓹ ꓓꓵ ꓕꓲ ꓚꓱꓹ ꓟ ꓕꓲ ꓞꓲ ꓤ ꓡꓯꓹ ꓤ ꓙ ꓖꓴ ꓕꓱ ꓔꓯ ꓬꓰ-ꓢꓴ ꓠꓲ ꓦ ꓚꓱꓹ ꓟ ꓕꓱ ꓕꓱ ꓡꓱ ꓕꓱ ꓕꓱ ꓡꓱ ꓕꓱ ꓟꓶ ꓗꓪ ꓔꓯ ꓬꓰ-ꓢꓴ ꓠꓲ ꓡꓰ ꓐꓯ ꓠꓴ ꓤ ꓖꓴ ꓟ ꓧꓳꓽ ꓔꓯ ꓡꓯ ꓗ ꓬꓰ ꓟ ꓝꓲ ꓗ ꓬꓰ ꓟ ꓮ ꓐꓯ ꓕꓲ ꓟ ꓗ ꓕꓯ ꓢꓷꓸ ꓬꓰ ꓥ ꓤ ꓖꓴ ꓧꓳꓸ ꓬꓰ ꓒꓯꓼ ꓙꓳ ꓬꓰ ꓕꓯ ꓢꓷꓸ ꓬꓲ ꓠꓲꓹ ꓟ ꓗꓪ ꓘꓶꓸ ꓗꓸ ꓬꓯꓼ ꓡꓰꓳ꓿ ꓕꓱ ꓟ ꓠꓽ ꓢꓯꓼ ꓟꓬ ꓢꓲ ꓒꓽ ꓥ ꓐꓷ ꓥꓪ ꓚ ꓟꓲꓽ ꓥꓪ ꓐꓯ ꓖꓶ ꓥꓪ ꓢꓲ ꓔꓳ ꓣꓲ ꓟ ꓡꓰ ꓥ ꓚ ꓟꓲꓽ ꓡꓰ ꓢꓲ ꓫꓵꓽ ꓟ ꓠꓽ ꓥ ꓐꓳ ꓔꓯ ꓝꓸ ꓡꓰ ꓧꓳ ꓮꓽ ꓙꓵ ꓮꓽ ꓙꓵ ꓣꓱꓽ ꓐꓲ ꓟ ꓛꓬ ꓙꓳ ꓬꓲ ꓞꓳ ꓘꓹ ꓗꓷ ꓔꓶ ꓑꓲ ꓮ ꓠꓯ ꓠꓯ ꓠꓳ ꓜꓳ ꓠꓳ ꓜꓳ ꓥ ꓫꓵꓽ ꓪꓴꓽ ꓟ ꓚꓲ ꓢꓷꓸ ꓢꓴ ꓕꓲ ꓣꓳ ꓟꓳꓻ ꓪ ꓠꓴ ꓞꓹ ꓖꓰ ꓡꓯ ꓐꓬꓳ꓿ ꓞꓳ ꓘꓹ ꓢꓴ ꓢꓷꓸ ꓟ ꓢꓷꓸ ꓟ ꓢꓷꓸ ꓬꓲ ꓫꓵꓽ ꓪꓴꓽ ꓟ ꓡ ꓙꓲ ꓟꓸ ꓑꓲ ꓔ ꓟ ꓕꓲ ꓟ ꓔꓳ ꓕꓲ ꓣꓳ ꓟ ꓮ ꓡꓲ ꓓꓵꓽ ꓙꓰ ꓢꓯ꓿ ꓖꓳ ꓡꓱ ꓟꓲ ꓪꓴꓸ ꓟ ꓓꓵꓽ ꓢ ꓣꓳ ꓚꓬ ꓟ ꓠꓬꓲ ꓬꓰ-ꓢꓴ ꓢꓲ ꓒꓽ ꓔꓯ ꓟꓳꓻ ꓡꓰ ꓟ ꓑꓶꓸ ꓓꓴ ꓬꓲ ꓠꓲꓹ ꓟ ꓠꓯꓸꓼ ꓗꓪ ꓞꓻ ꓔꓳ ꓡ ꓡꓳ꓿ ꓢꓯꓼ ꓟꓬ ꓢꓲ ꓒꓽ ꓔꓯ ꓟꓳꓻ ꓐꓴ ꓬꓲ ꓠꓲꓹ ꓟ ꓠꓯꓸꓼ ꓗꓪ ꓞꓻ ꓔꓳ ꓡ ꓟ ꓑꓶꓸ ꓓꓴ ꓞꓳ ꓘꓹ ꓢꓴ ꓔꓯ ꓡꓰ ꓟꓸ ꓞꓳ ꓘꓹ ꓢꓴ ꓡꓰ ꓙꓵꓻ ꓬꓲ ꓡꓰ ꓬꓰ-ꓢꓴ ꓙꓲ-ꓢꓴ ꓔꓯ ꓙꓵꓻ ꓪ ꓡꓰ ꓟ ꓥꓳ꓿ ꓮꓸ ꓫꓵ ꓑꓶꓸ ꓓꓴ ꓡ ꓞꓳ ꓠꓬꓲ ꓠꓲꓹ ꓟ ꓠꓯꓸꓼ ꓗꓪ ꓐꓰ ꓟꓲꓽ ꓬꓰ ꓓꓳ ꓡ ꓟ ꓕꓱ ꓟ ꓠꓬꓲ ꓙꓵꓻ ꓠꓲꓹ ꓢꓯꓼ ꓕꓱ ꓟ ꓠꓬꓲ ꓮ ꓡꓲ ꓟ ꓡꓰ ꓗꓽ ꓟꓽ ꓓ ꓪꓳ ꓫꓵꓽ ꓟꓲꓽ ꓐꓬꓱꓼ ꓘꓶꓽ ꓥ ꓐꓷ꓿ ꓚꓳ ꓒꓯꓹ ꓐꓴ ꓮ ꓟꓶ ꓚꓱꓹ ꓚꓱꓹ ꓠꓲ ꓕꓲ ꓫꓵꓽ ꓫꓵꓽ ꓣꓳ ꓡꓳ ꓕꓲ ꓫꓵꓽ ꓫꓵꓽ ꓙꓳˍ ꓕꓽ ꓗꓽ ꓟꓽ ꓓ ꓐꓷˍ ꓟ ꓠꓴ ꓙꓳ꓿ ꓕꓱ ꓡꓱ ꓡꓳ ꓓꓰ ꓟ ꓕꓱ ꓡꓱ ꓐꓰ ꓠꓬꓲ ꓮ ꓖꓶ ꓠꓬꓲ ꓟꓽ ꓥ꓿ ꓕꓲ ꓗꓪ ꓕꓱ ꓡꓱ ꓓꓳ ꓕꓲ ꓗꓪ ꓕꓱ ꓡꓱ ꓓꓰ ꓓꓳ ꓡꓳ ꓬꓲ ꓬꓲ ꓡꓯ ꓡꓰ ꓓꓵꓽ ꓢꓯꓼ ꓕꓯ ꓟ ꓠꓽ ꓮ ꓔꓲ ꓟꓽ ꓤ ꓬꓳ-ꓠ ꓟꓽ ꓢꓷꓸ ꓟꓽ ꓠꓬꓲ ꓛꓲ ꓢꓯꓼ ꓙꓳ ꓢꓯꓼ ꓡꓳ ꓓꓰ ꓡꓰ ꓠꓬꓲ ꓐꓶꓽ ꓑꓵ ꓓꓳ ꓡ ꓪꓴꓸ ꓡꓰ ꓣꓳ ꓡꓳ ꓕꓲ ꓫꓵꓽ ꓐ ꓣꓳ ꓡ ꓕꓲ ꓫꓵꓽ ꓟ ꓠꓴ ꓪꓽ ꓖꓶ ꓟꓴ ꓝꓳ ꓮ ꓟꓬ ꓟꓽ ꓞꓲ ꓢꓯꓼ ꓙꓳ ꓫꓵꓽ ꓕꓲ ꓫꓵꓽ ꓥ ꓐꓷ ꓣꓳ ꓡ ꓟ ꓕꓲ ꓫꓵꓽ ꓠꓬ ꓔꓱ ꓗꓪ ꓐꓯ ꓠꓲꓹ ꓫꓵˍ ꓟ ꓠꓬꓲ ꓣꓳ ꓥ ꓟꓲ ꓪꓴ-ꓢ ꓠꓯꓸꓼ ꓗꓪ ꓦ ꓠꓯꓸꓼ ꓗꓪ ꓪꓴꓽ ꓡ ꓟ ꓕꓱ ꓟ ꓠꓬꓲ ꓣꓳ ꓠꓯꓸꓼ ꓗꓪ ꓠꓲꓹ ꓟ ꓗꓪ ꓐꓰ ꓟꓲꓽ ꓬꓰ ꓡ ꓟ ꓐꓶ ꓓꓴ ꓢꓴ ꓠꓲ ꓗꓽ ꓔ ꓡꓰ ꓗꓽ ꓔ ꓟꓽ ꓐ ꓡ꓿ ꓮ ꓠꓱ ꓗꓪ ꓓ-ꓠꓲ-ꓡꓲ ꓚꓴ ꓒꓯꓹ ꓐ ꓡꓰ ꓬꓰ ꓠꓴ ꓪꓽ ꓠꓬ ꓢꓲ ꓐꓬꓱꓽ ꓓꓳ ꓕꓱꓼ ꓐꓯ ꓡꓰ ꓠꓲ ꓛꓱ ꓛꓱ ꓦꓰꓽ ꓔꓬ ꓓ-ꓠꓲ-ꓡꓲ ꓐꓴ ꓔꓯ ꓪꓴꓸ ꓓꓵ ꓕꓱ ꓟꓽ ꓓ ꓕꓱ ꓝꓲ ꓟ ꓐꓯ ꓡꓰ ꓠꓲ ꓮꓽ ꓢꓳꓸ ꓡꓰ ꓡꓯꓼ ꓑꓬ ꓫꓱ ꓢꓲ ꓪꓴ-ꓢ ꓡꓰ ꓪꓴꓸ ꓓꓵ ꓕꓱ ꓔꓬ ꓮꓸ ꓫꓵ ꓑꓶꓸ ꓓꓴ ꓕꓯꓽ ꓢꓲ ꓗꓪ ꓟ ꓙꓵꓽ ꓗ ꓕꓯꓽ ꓢꓲ ꓗꓪ ꓟ ꓓꓵꓽ ꓙ ꓕꓱ ꓢꓲ ꓠꓲꓹ ꓟ ꓠꓯꓸꓼ ꓗꓪ ꓐꓰ ꓟꓲꓽ ꓬꓰ ꓓꓳ ꓡ ꓟ ꓕꓯ ꓟ ꓠꓽ ꓞꓳ ꓤ ꓪꓽ ꓤ ꓪꓴꓻ ꓗꓽ ꓟꓽ ꓐ ꓡ꓿ ꓖꓳ ꓡꓱ ꓠꓬꓲ ꓣꓳ ꓠꓬ ꓦ ꓗꓪ ꓪꓴꓽ ꓡ ꓟ ꓠꓬ ꓟꓬꓱꓽ ꓙꓳˍ ꓟ ꓐꓯˍ ꓟ ꓕꓱ ꓟ ꓑꓶꓸ ꓓꓴ ꓐꓯ ꓕꓲ ꓣꓳ ꓫꓵꓽ ꓥ ꓪ꓿ ꓮ ꓟꓶ ꓮ ꓕ ꓒꓳ ꓢꓲ ꓡꓲ ꓢꓴ ꓥꓳ ꓠꓬ ꓡꓰ ꓐꓯˍ ꓙꓲ ꓡꓳ ꓐꓱ ꓗꓪ ꓟ ꓑ ꓟꓶ ꓐꓯˍ ꓥ ꓕꓯ ꓥꓳ ꓥꓪ ꓠꓬ ꓡꓳ ꓟꓲ ꓥꓳ ꓠꓬ ꓑꓲ ꓡꓯ ꓐꓳ ꓐꓯ ꓬꓰ ꓑꓳ ꓪꓰ ꓥ ꓮ ꓟ ꓠꓬ ꓕꓱ ꓡꓱ ꓗꓹ ꓐꓷ ꓠꓴ ꓙꓳ꓿ ꓕꓱ ꓟ ꓮ ꓕ ꓒꓳ ꓢꓲ ꓕꓱ ꓟ ꓠꓬ ꓡꓰ ꓗꓹ ꓓ ꓬꓲ ꓠꓬ ꓛꓳ ꓬꓲ ꓘꓹ ꓡ ꓟ ꓛꓳ ꓟ ꓡꓶꓸ ꓠꓹ ꓙꓳ꓿ ꓕꓱ ꓡꓱ ꓫꓵꓽ ꓗꓪ ꓑꓲ ꓠꓬ ꓢꓳꓸ ꓡꓰ ꓗꓪ ꓢꓲ ꓑꓶ ꓪ꓿ ꓒꓴ ꓒꓴ ꓟ ꓗꓪ ꓒꓴ ꓒꓴ ꓟ ꓑꓶ ꓪ꓿ ꓠꓲꓹ ꓛꓲ ꓟ ꓗꓪ ꓐꓰ ꓠꓲꓹ ꓛꓲ ꓟ ꓑꓶ ꓪ꓿ ꓠꓲꓹ ꓐꓯ ꓮꓸ ꓫꓵ ꓙꓳ ꓢꓲ ꓠꓯ ꓠꓯ ꓙꓳ ꓠꓯ ꓠꓯ ꓑꓶ ꓡꓰ ꓮꓸ ꓫꓵ ꓑꓶꓸ ꓓꓴ ꓕꓱ ꓡꓱ ꓗꓹ ꓓꓯ ꓠꓬꓲ ꓬꓲ ꓠꓬ ꓖꓳ ꓗꓪ ꓔꓬ ꓢꓲ ꓬꓲ ꓤ ꓠꓯ ꓤ ꓠꓹ ꓟ ꓐꓱ ꓖꓳ ꓡꓱ ꓑꓶ ꓗꓷ ꓔ ꓐꓱ ꓬꓰ ꓠꓯ ꓬꓲ ꓮ ꓗꓪ ꓑꓲ ꓠꓬ ꓖꓳ ꓟ ꓬꓲ ꓫꓱꓽ ꓟ ꓟꓵꓽ ꓟ ꓔꓯ ꓛꓳ ꓢꓲ ꓖꓳ ꓡꓱ ꓬꓲ ꓖꓳ ꓓꓱ ꓖꓳ ꓡꓱ ꓑꓶ ꓠ ꓐꓷ ꓕꓱ ꓡꓱ ꓗꓹ ꓫꓵꓽ ꓥ ꓐꓷ꓿ ꓖꓳ ꓡꓱ ꓟꓲ ꓣꓳ ꓠꓬ ꓪꓴꓸ ꓠꓬꓲ ꓗꓪ ꓛꓲ ꓗꓷ ꓑꓶꓸ ꓟꓽ ꓛꓵ ꓣꓳ ꓠꓬ ꓮ ꓡꓲ ꓐꓯ ꓣꓳ ꓑꓶꓸ ꓠ ꓔ ꓠꓴ ꓟ ꓫꓵꓽ ꓥ꓿ ꓣꓳ ꓑꓶꓸ ꓠ ꓔ ꓟ ꓠꓬ ꓟꓽ ꓜꓳꓽˍ ꓟ ꓗꓪ ꓐꓰ ꓜꓳꓽˍ ꓟ ꓑꓶꓸ ꓠ ꓔ ꓟ ꓙꓳˍ꓿ ꓝꓮꓲ ꓠꓬ ꓬꓲ ꓠꓯ ꓗꓪ ꓐꓰ ꓬꓲ ꓒꓴ ꓑꓶꓸ ꓠ ꓔ ꓟ ꓙꓳˍ꓿ ꓙꓲꓻ ꓒꓶꓽ ꓓꓴ ꓖꓴ ꓗꓪ ꓐꓰ ꓡꓽ ꓚꓸ ꓓꓴ ꓒ ꓑꓶꓸ ꓠ ꓔ ꓥ꓿ ꓥ ꓙꓲꓻ ꓒꓶꓽ ꓓꓴ ꓒ ꓗꓪ ꓐꓰ ꓡꓽ ꓚꓸ ꓓꓴ ꓒ ꓮꓽ ꓠꓱ ꓕꓯ ꓡ ꓒꓴ ꓢꓳ I love you ꓐꓯ ꓗꓹ ꓠꓴ ꓮ ꓟꓶ ꓠꓽ ꓪꓴ-ꓢ ꓔꓯ ꓫꓱꓸ ꓖꓶˍ ꓟ ꓬꓲ ꓧꓶꓽ ꓕꓲ ꓞꓳ ꓕꓱ ꓡꓱ ꓡꓶꓸ ꓑ ꓡ ꓪꓴꓽ ꓫꓵꓽ ꓥꓳ ꓕꓲ ꓫꓵꓽ ꓕꓲ ꓫꓵꓽ ꓑꓶꓸ ꓓꓴ ꓧꓶꓸ ꓕꓯ ꓠꓽ ꓮꓽ ꓘꓶꓸ ꓞꓲꓽ ꓠꓲ ꓞꓲꓼ ꓡꓰ ꓘꓰꓸ ꓟꓽ ꓓ ꓬꓲ ꓢꓲꓽ ꓓꓳ ꓡꓰ ꓟꓽ ꓟꓽ ꓓ ꓢꓴ ꓟ ꓟꓶ ꓠꓽ ꓠꓲ ꓖꓶ ꓠꓹ ꓟ ꓡꓯꓼ ꓒꓯꓹ ꓟꓽ ꓥ ꓞꓳ ꓡꓰ ꓫꓱꓸ ꓤ ꓟ ꓡꓯꓼ ꓒꓯꓹ ꓕꓲ ꓠꓲꓹ ꓟ ꓠꓯꓸꓼ ꓗꓪ ꓐꓰ ꓬꓰ ꓓꓳ ꓡ ꓟ ꓟꓲꓽ ꓕꓱ ꓟ ꓗꓹ ꓟꓽ ꓠꓸ ꓡꓳ꓿ ꓞꓳ ꓕꓲ ꓫꓵꓽ ꓟ ꓖꓳ ꓡꓱ ꓠꓬꓲ ꓪꓴ-ꓢ ꓦ ꓡꓰ ꓟꓲꓽ ꓬꓰ ꓐꓯˍ ꓟ ꓠꓽ ꓮꓽ ꓘꓶꓸ ꓓꓵꓽ ꓙꓽ ꓟꓶ ꓓꓴ ꓥ꓿ ꓖꓳ ꓟ ꓐꓳ ꓓꓴ ꓧꓶꓸ ꓕꓯ ꓠꓬ ꓠꓲꓹ ꓟ ꓠꓯꓸˍ ꓟ ꓠꓬ ꓮ ꓟꓶ ꓠꓬ ꓖꓽ ꓖꓶˍ ꓟ ꓐꓲ ꓡꓰꓳ꓿ ꓖꓳ ꓡꓱ ꓠꓬꓲ ꓥꓪ ꓕꓯ ꓡꓰ ꓐꓯˍ ꓥꓳ꓿ ꓢꓲ ꓒꓬꓽ ꓟꓽ ꓡꓶꓸˍ ꓟ ꓢꓲ ꓜꓲ ꓠꓬ ꓪꓴꓽ ꓡ ꓟꓽ ꓓ꓿ ꓖꓳ ꓡꓱ ꓠꓬꓲ ꓣꓳ ꓠꓬ ꓦ ꓗꓪ ꓪꓴꓽ ꓡ ꓠꓹ ꓟ ꓮꓽ ꓘꓶꓸ ꓣꓱꓽ ꓬꓯꓼ ꓥ꓿ 1 ꓕꓲ-ꓢ-ꓡꓳ-ꓠꓲ-ꓬ ꯊꓳ 1 ꓕꓱ 6 ꓝꓲ ꓗꓪ ꓡꓳꓸ ꓠꓬꓲ ꓡꓯ꓿ ꓕꓱ ꓗꓪ ꓕꓱ ꓡꓱ ꓐꓯˍ꓾ ꓠꓴ ꓪꓽ ꓠꓬ ꓮꓽ ꓘꓶꓸ ꓫꓸ ꓙꓵˍ ꓟꓲ ꓢꓲꓽ ꓫꓬ ꓟ ꓦ ꓗꓪ ꓐꓰ ꓗꓹ ꓛꓲ ꓛꓲˍ ꓡꓰ ꓐꓯ ꓘꓶꓽ ꓔꓯ ꓘꓳ ꓣꓴ ꓗꓷˍ ꓠꓬꓲ ꓥꓪ ꓠꓴꓽˍ ꓐꓰ ꓢꓲ ꓒꓽ ꓔꓯ ꓔꓯꓺ ꓢꓴ ꓢꓴ ꓒꓬꓱꓼ ꓡ ꓡꓳ꓿ ꓕꓱ ꓗꓪ ꓒꓳ-ꓡꓳ ꓡꓳꓸ ꓠꓬꓲ ꓕꓯ ꓠꓬ ꓕꓲ-ꓢ-ꓡꓳ-ꓠꓲ-ꓬ ꓢꓴ ꓬꓲ ꓪꓽ ꓠꓲꓹ ꓟ ꓠꓯꓸꓼ ꓗꓪ ꓠꓲꓹ ꓡꓱ ꓓꓳ ꓡ ꓟ ꓠꓬ ꓡꓰ ꓐꓯˍ ꓕꓱ ꓗꓪ ꓬꓲ ꓪꓽ ꓠꓬ ꓙꓳ ꓒꓳ-ꓡꓳˍ ꓐꓰ ꓬꓰ-ꓢꓴ ꓙꓲ-ꓢꓴ ꓛꓲ ꓓꓴ ꓔꓯ ꓚ ꓢꓴ ꓬꓰ-ꓢꓴ ꓛꓲ ꓓꓴ ꓔꓯ ꓖꓼ ꓢꓴ ꓒꓬꓱꓼ ꓡ ꓡꓳ ꓐꓯˍ꓿ ꓮꓸ ꓫꓵ ꓑꓶꓸ ꓓꓴ ꓬꓲ ꓪꓽ ꓠꓯꓸꓼ ꓗꓪ ꓟꓲꓽ ꓬꓰ ꓓꓳ ꓡ ꓟ ꓕꓱ ꓗꓪ ꓡꓳꓸ ꓠꓬꓲ ꓕꓱ ꓗꓪ ꓬꓲ ꓪꓽ ꓠꓯꓸꓼ ꓗꓪ ꓟꓲꓽ ꓬꓰ ꓓꓳ ꓡ ꓟ ꓙ ꓖꓴ ꓠꓬꓲ ꓕꓱ ꓗꓪ 1 ꓕꓱ 3 ꓝꓲꓸ ꓗꓪ ꓐꓳ ꓓ꓿ ꓮꓸ ꓫꓵ ꓟꓲꓽ ꓬꓰˍ 1 ꓕꓱ 3 ꓝꓲꓸ ꓗꓪ ꓠꓬ ꓠꓴ ꓪꓽ ꓙꓵꓻ ꓠꓲꓹ ꓗꓪ ꓐꓰ ꓟꓬꓱꓽ ꓬꓰˍ ꓟ ꓐꓰ ꓠꓵꓻ ꓠꓲꓹ ꓗꓪ ꓐꓰ ꓢꓯꓼ ꓕꓵꓼ ꓪꓴꓽ ꓧꓶˍ ꓟ ꓐꓰ ꓣꓳ ꓢꓲ ꓒꓽ ꓬꓰ-ꓢꓴ ꓙꓲ-ꓢꓴ ꓔꓯ ꓥꓳ ꓡꓳꓸˍ ꓟ ꓗꓪ ꓠꓴ ꓪꓽ ꓜꓲꓽ ꓘꓴˍ ꓟ ꓔꓯ ꓥꓪ ꓠꓴꓽ ꓠꓬ ꓣꓳ ꓐꓹ ꓐ ꓪꓴ-ꓢ ꓟꓲꓽ ꓙꓬ ꓗꓪ ꓟꓽ ꓠꓽ ꓠ ꓓꓵꓽ ꓙ ꓛꓲ ꓡ ꓡꓳ꓿ ꓔꓲ ꓗꓪ ꓕꓲ-ꓢ-ꓡꓳ-ꓠꓲ-ꓬ ꓢꓴ ꓬꓲ ꓪꓽ ꓠꓬ ꓡꓰ ꓐꓯ ꓙꓵꓻ ꓠꓲꓹ ꓠꓯꓸꓼ ꓗꓪ ꓟꓲꓽ ꓬꓰˍ ꓐꓰ ꓫꓬ ꓠꓯ ꓮꓸ ꓫꓵ ꓟꓲꓽ ꓬꓰˍ꓿ ꓶꓼ ꓓꓳ ꓫꓱꓹ ꓓꓳ ꓔꓯ ꓗꓪ ꓮ ꓘꓶꓻ ꓬꓯꓼ ꓟꓵꓽ ꓗꓪ ꓛꓲ ꓛꓲ ꓥ ꓠꓬ ꓟ-ꓢꓲ-ꓓꓳ ꓟꓵꓽ ꓗꓪ ꓛꓲ ꓮ ꓡꓲ ꓐꓯ ꓟꓲꓽ ꓬꓰ ꓗꓷ ꓡꓳ ꓐꓯ ꓕꓲ ꓗꓪ 1 ꓕꓱ 8 ꓝꓲꓸ ꓗꓪ ꓟꓲ ꓐꓳ ꓔ꓿ ꓖꓳ ꓡꓱ ꓬꓲ ꓪꓽ ꓙꓳˍ ꓟ ꓬꓲ ꓪꓽ ꓢꓲ ꓒꓽ ꓬꓰ-ꓢꓴ ꓔꓯ ꓘꓳ ꓣꓴ ꓟꓶˍ ꓟ ꓑꓶꓸ ꓓꓴ ꓬꓲ ꓪꓽ ꓠꓬ ꓟꓬꓱꓽ ꓬꓰ ꓠꓹ ꓟ ꓐꓱ ꓶ꓾ ꓶꓼ ꓓꓳ ꓫꓱꓹ ꓓꓳ ꓟꓸ ꓠꓹ ꓟ ꓐꓱ ꓶ꓾ ꓢꓯꓼ ꓕꓵꓼ ꓠꓹ ꓟ ꓐꓱ ꓶ ꓠꓬ ꓗꓪ ꓕꓲ ꓟꓵꓽ ꓕꓲ ꓟꓵꓽ ꓗꓪ ꓛꓲˍ ꓟꓲ ꓟꓸ ꓛꓲ ꓬꓰ ꓪ ꓙꓳ꓿ ꓮꓸ ꓫꓵ ꓑꓶꓸ ꓓꓴ ꓬꓲ ꓪꓽ ꓧꓶꓸ ꓕꓯ ꓪꓴ-ꓢ ꓔꓯ ꓟꓽ ꓢꓷꓸˍ ꓟ ꓦꓬꓼ ꓠꓬꓲ ꓠꓯꓸꓼ ꓗꓪ ꓠꓬ ꓮ ꓡꓲ ꓗꓷ ꓡꓰˍ ꓐꓯ ꓕꓯ ꓠꓬ ꓬꓲ ꓪꓽ ꓥ ꓟꓲ ꓠꓲꓽ ꓔꓯ ꓪꓴ-ꓢ ꓔꓯ ꓟꓽ ꓢꓷꓸˍ ꓟ ꓦꓬꓼ ꓠꓬꓲ ꓗꓪ ꓠꓲꓽ ꓔꓯ ꓪꓴꓸ ꓓꓵ ꓕꓱꓼ ꓢꓴ ꓥꓳ꓿ ꓖꓳ ꓡꓱ ꓟꓲ ꓮ ꓟꓶ ꓬꓰ-ꓢꓴ ꓙꓲ-ꓢꓴ ꓔꓯ ꓢꓷꓸ ꓡ ꓕꓯ ꓮ ꓟꓶ ꓬꓰ-ꓢꓴ ꓙꓲ-ꓢꓴ ꓬꓲ ꓤ ꓠꓱ ꓒꓬꓱꓼ ꓡ ꓕꓯ ꓬꓲ ꓪꓽ ꓬꓰ ꓠꓹ ꓟ ꓟꓬꓱꓽ ꓐꓬꓱꓼ ꓘꓶꓽ ꓬꓲ ꓪꓽ ꓢꓯꓼ ꓕꓵꓼ ꓠꓹ ꓟ ꓟꓬꓱꓽ ꓐꓬꓱꓼ ꓘꓶꓽ ꓠꓬ ꓠꓲꓹ ꓟ ꓗꓪ ꓐꓰ ꓬꓰ ꓓꓳ ꓡ ꓐꓷ꓿ ꓙꓵꓻ ꓠꓲꓹ ꓗꓪ ꓐꓰ ꓟꓲꓽ ꓬꓰ ꓓꓳ ꓡ ꓟ ꓑꓶꓸ ꓓꓴ ꓬꓲ ꓪꓽ ꓠꓬ ꓶꓼ ꓓꓳ ꓫꓱꓹ ꓓꓳ ꓔꓯ ꓙꓵꓻ ꓠꓲꓹ ꓗꓪ ꓐꓰ ꓢꓯꓼ ꓕꓵꓼˍ ꓟ ꓠꓬ ꓬꓲ ꓧꓶ ꓒꓳ-ꓡꓳˍ ꓐꓰ ꓬꓰ-ꓢꓴ ꓙꓲ-ꓢꓴ ꓔꓯ ꓔꓯꓺ ꓢꓴ ꓠꓽ ꓗꓪ ꓛꓲ ꓬꓰ ꓓꓳ ꓡ ꓡꓳ꓿ ꓬꓲ ꓪꓽ ꓠꓵꓻ ꓠꓲꓹ ꓗꓪ ꓐꓰ ꓢꓯꓼ ꓕꓵꓼ ꓧꓶˍ ꓟꓲ ꓬꓲ ꓪꓽ ꓠꓲꓹ ꓟ ꓟꓽ ꓙꓬ ꓡꓰ ꓥ ꓠꓬ ꓢꓴ ꓡꓰ ꓗꓸ ꓧꓪ ꓡ ꓟ꓾ ꓢꓴ ꓡꓰ ꓟꓽ ꓒꓵꓽ ꓡ ꓟ꓾ ꓢꓴ ꓡꓰ ꓐꓯ ꓠꓬꓲꓸ ꓡ ꓟ꓾ ꓢꓴ ꓡꓰ ꓟꓽ ꓙꓲˍ ꓟ ꓬꓲ ꓫꓵꓹ ꓙꓰ ꓐꓯ ꓡ ꓟꓲ ꓬꓲ ꓪꓽ ꓠꓲꓹ ꓟ ꓟꓽ ꓙꓬ ꓡꓰ꓿ ꓮꓸ ꓫꓵ ꓐꓴ ꓓꓴ ꓬꓲ ꓪꓽ ꓠꓬꓲ ꓬꓰ-ꓢꓴ ꓙꓲ-ꓢꓴ ꓔꓯ ꓢꓷꓸ ꓡꓰˍ ꓟ ꓐꓴ ꓓꓴ꓾ ꓢꓯꓼ ꓟꓬ ꓢꓲ ꓒꓽ ꓔꓯ ꓢꓷꓸ ꓡꓰˍ ꓟ ꓐꓴ ꓓꓴ꓾ ꓬꓲ ꓪꓽ ꓟꓲꓽ ꓬꓰ ꓠꓹ ꓟ ꓬꓲ ꓪꓽ ꓢꓷꓸˍ ꓟ ꓐꓴ ꓓꓴ꓾ ꓬꓲ ꓪꓽ ꓙꓵꓻ ꓠꓲꓹ ꓗꓪ ꓐꓰ ꓟꓲꓽ ꓬꓰ ꓓꓳ ꓡ ꓟ ꓕꓱ ꓟ ꓠꓬꓲ ꓗꓹ ꓟꓽ ꓓꓻꓳ꓿ ꓗꓷ ꓡꓱ ꓠꓬꓲ ꓒꓳ-ꓡꓳˍ ꓐꓰ ꓬꓰ-ꓢꓴ ꓙꓲ-ꓢꓴ ꓔꓯ ꓔꓯꓺ ꓢꓳ ꓢꓴ ꓒꓬꓱꓼ ꓡꓳ ꓕꓱ ꓡꓱ ꓐꓯˍ꓿ ꓗꓴ ꓡꓲ ꓣꓳ ꓡꓰ ꓣꓳ ꓡꓰ ꓮꓽ ꓟ ꓔꓯ ꓔꓯꓺ ꓢꓳ ꓓꓴ ꓣꓳ ꓬꓰ ꓔꓬ ꓣꓳ ꓥ ꓟꓲ ꓕꓱ ꓡꓱ ꓥꓳ꓿ ꓕꓲ ꓘꓳ ꓡꓱ ꓕꓳ ꓕꓳ ꓶ 11 ꓕꓱ ꓗꓪ ꓐꓯ ꓕꓯ ꓠꓬ ꓥꓪ ꓠꓬ ꓙꓲ-ꓢꓴ ꓔꓯ ꓔꓯꓺ ꓢꓳˍ ꓟ ꓡꓰ ꓠꓴ ꓪꓽ ꓥ ꓟꓲ ꓥꓪ ꓔꓯ ꓔꓯꓺ ꓢꓳ ꓡꓯ꓿ ꓒꓳ-ꓡꓳ ꓕꓱ ꓡꓱ ꓐꓯ ꓥ꓿ ꓗꓴ ꓡꓲ ꓠꓬꓲ ꓚꓳ ꓒꓯꓹ ꓐꓴ ꓣꓳ ꓠꓬ ꓟꓲ ꓠꓯ ꓗꓪ ꓢꓯꓸ ꓔꓬ ꓕꓯ ꓠꓱꓸ ꓐꓯꓼ ꓔꓯ ꓖꓶ ꓮꓸ ꓫꓵ ꓔꓯꓺ ꓢꓳ ꓖꓴ ꓟꓽ ꓓ꓿ ꓕꓲ ꓠꓬꓲ ꓡꓰ ꓕꓲ ꓠꓬꓲ ꓢꓳ ꓠ ꓔꓳ ꓫꓬ ꓗꓷ ꓙꓳˍ ꓖꓳ ꓡꓱˍ ꓟꓲ ꓣꓳ ꓟꓽ ꓓ ꓟꓽ ꓞꓲ ꓔꓯꓺ ꓢꓳ ꓠ ꓔ ꓟ ꓮꓸ ꓫꓵ ꓥ꓿ ꓬꓰ-ꓢꓴ ꓙꓲ-ꓢꓴ ꓔꓯ ꓔꓯꓺ ꓢꓳ ꓠ ꓔ ꓥ꓿ ꓒꓳ-ꓡꓳ ꓔꓯ ꓔꓯꓺ ꓢꓳ ꓠ ꓔ ꓥ꓿ ꓖꓳ ꓡꓱ ꓠꓬꓲ ꓒꓳ-ꓡꓳ ꓠꓯꓸꓼ ꓗꓪ ꓙꓳˍ ꓟ ꓙꓵꓻ ꓠꓲꓹ ꓕꓱ ꓟ ꓥ ꓟꓲ ꓣꓳ ꓠꓯꓸꓼ ꓗꓪ ꓙꓳ ꓡ ꓥ꓿ ꓖꓳ ꓟ ꓐꓴ ꓓꓴ ꓣꓳ ꓠꓬ ꓦꓻ ꓗꓪ ꓟ ꓡ ꓞꓳ ꓠꓬ ꓡꓰ ꓥ ꓟꓲ ꓦꓻ ꓗꓪ ꓟꓲꓽ ꓬꓰˍ ꓟ ꓙꓳ ꓠ ꓔ꓿ ꓬꓳ-ꓦ ꓕꓳ 15 ꓕꓱ ꓗꓪ ꓐꓯˍ ꓟ ꓡꓰ ꓐꓰ ꓦꓻ ꓗꓪ ꓬꓲ ꓢꓶꓽ ꓓꓱꓼ ꓡ ꓟ ꓙꓳ ꓠ ꓗꓹ ꓥ꓿ ꓝꓮꓲ ꓕꓲ ꓝꓲꓸ ꓵ ꓠꓹ ꓟ ꓐꓱ ꓶ ꓠꓬ ꓬ-ꓗꓴ ꓕꓳ ꓗꓪ ꓡꓳꓸ ꓠꓬꓲ ꓡꓯ꓿ ꓣꓳ ꓠꓬ ꓙꓵꓻ ꓠꓲꓹ ꓠꓯꓸꓼ ꓗꓪ ꓟꓽ ꓢꓯꓼ ꓕꓵꓼ ꓟꓽ ꓓ꓾ ꓙꓵꓻ ꓠꓲꓹ ꓠꓯꓸꓼ ꓗꓪ ꓟꓲꓽ ꓬꓰ ꓠ ꓗꓹ ꓐꓯˍ ꓟ ꓬ-ꓗꓴ ꓕꓳ ꓶ 2 ꓕꓱ 17 ꓝꓲꓸ ꓗꓪ ꓐꓰ 20 ꓝꓲꓸ ꓗꓪ ꓕꓱ ꓡꓱ ꓐꓯˍ꓿ ꓙꓵꓻ ꓠꓲꓹˍ ꓟꓲ ꓖꓳ ꓟ ꓡꓰ ꓐꓰ ꓥꓳ꓿ ꓬꓰˍ ꓟ ꓟꓲꓽ ꓟꓽ ꓙꓳˍ ꓠꓬ ꓫꓵꓻ ꓞꓹ ꓟ ꓥ ꓡꓳ꓿ ꓮꓽ ꓧꓪꓹ ꓕꓲ ꓣꓳ ꓡꓰ ꓠꓴ ꓠꓬ ꓙꓵꓻ ꓠꓲꓹ ꓙꓳˍ ꓡꓳ꓿ ꓥꓪ ꓠꓽ ꓬꓰˍ ꓟ ꓟꓲꓽ ꓙꓳˍ ꓡꓳ ꓐꓯ ꓢꓴ ꓙꓳˍ ꓠꓬ ꓬꓰˍ ꓟ ꓟꓲꓽ ꓟꓽ ꓙꓳ ꓙꓳ ꓠꓴ ꓙꓵꓻ ꓠꓲꓹ ꓥꓪ ꓔꓯ ꓟꓳꓸ ꓖꓶ ꓡꓯ꓿ ꓖꓳ ꓡꓱ ꓢꓲ ꓥꓪ ꓡꓰ ꓥꓪ ꓬꓰˍ ꓟ ꓟꓲꓽ ꓗꓪ ꓐꓰ ꓥꓪ ꓙꓵꓻ ꓠꓲꓹ ꓠꓴ ꓔꓯ ꓟꓳꓸ ꓖꓶˍ ꓥꓳ ꓐꓰ ꓐꓯ ꓡ ꓢꓴ ꓙꓳˍ ꓡꓳ꓿ ꓪꓴ-ꓢ ꓕꓲ ꓣꓳˍ ꓡꓰ ꓙꓳˍ ꓡꓳ ꓐꓰ ꓠꓴ ꓙꓲˍ ꓟ ꓠꓬ ꓙꓳˍ ꓥꓳ꓿ ꓠꓲꓽˍ ꓟꓲ ꓬꓲ ꓖꓳ ꓡꓱ ꓙꓵꓻ ꓢꓲ ꓛꓱꓽ ꓛꓱꓽ ꓗꓷ ꓡꓰꓳ꓿ ꓔꓱ ꓗꓪ ꓐꓯ ꓠꓬ ꓪꓴ-ꓢ ꓔꓯ ꓦ ꓡꓱ ꓢꓴ ꓕꓲ ꓣꓳ ꓐꓯ ꓕꓯ ꓠꓬ ꓙꓵꓻ ꓠꓲꓹ ꓕꓱ ꓟ ꓠꓯꓸꓼ ꓗꓪ ꓐꓰ ꓬꓰ ꓓꓳ ꓡ ꓟ ꓠꓬꓲ ꓬꓲ ꓢꓶꓸ ꓢꓶꓽ ꓠꓬ ꓙꓳ ꓠꓽ ꓔ ꓥ꓿ ꓣꓳ ꓡꓰ ꓮ ꓡꓲ ꓐꓯ ꓮ ꓒꓵꓽ ꓫꓵꓸ ꓕꓱ ꓟ ꓔꓳ ꓠꓬ ꓮꓸ ꓫꓵ ꓥ꓾ ꓮ ꓒꓵꓽ ꓟꓽ ꓖꓶ ꓬꓲ ꓜꓲꓽ ꓣꓳ ꓡ ꓥꓳ꓿ ꓖꓳ ꓟ ꓫꓱ ꓫꓱ ꓠꓬꓲꓸ ꓟꓲ ꓣꓳ ꓪꓴ-ꓢ ꓤ ꓠꓱ ꓐꓴ ꓥ ꓟꓲ ꓥꓪ ꓠꓬꓲ ꓦ ꓡꓱ ꓢꓴ ꓥꓪ ꓐꓯ ꓓꓰ ꓖꓼ ꓟꓽ ꓥ ꓐꓯ ꓠꓯ꓾ ꓥꓪ ꓠꓬꓲ ꓖꓳ ꓓꓱ ꓔꓲꓹ ꓓꓳ ꓐꓯ ꓓꓰ ꓖꓼ ꓟꓽ ꓥ꓿ ꓣꓳ ꓠꓬꓲ ꓮ ꓡꓲ ꓥ ꓟꓲ ꓦ ꓗꓪ ꓪꓴꓽ ꓡ ꓟ꓾ ꓦ ꓗꓪ ꓢꓷꓸ ꓡ ꓟ꓾ ꓦ ꓗꓪ ꓬꓲ ꓢꓶꓽ ꓓꓱꓼ ꓓꓳ ꓡ ꓟ ꓟꓽ ꓙꓳ ꓟꓽ ꓓ ꓐꓷ꓿ ꓮ ꓟꓶ ꓣꓳ ꓘꓴ ꓜꓲ ꓞꓳ ꓗꓪ ꓟꓲ ꓕꓱ ꓡꓱ ꓥꓳ꓿ ꓚꓱ ꓒꓯꓹ ꓐꓴ ꓣꓳ ꓪꓴ-ꓢ ꓤ ꓠꓱ ꓐꓴ ꓠꓬ ꓕꓲ ꓣꓳˍ ꓠꓲꓹ ꓡꓱˍ ꓖꓶ ꓟꓽ ꓛꓱꓽ ꓡ꓿ ꓟꓸ ꓒ ꓕꓲ ꓣꓳˍ ꓠꓲꓹ ꓡꓱˍ ꓖꓶ ꓟꓽ ꓛꓱꓽ ꓡ꓿ ꓟꓲꓽ ꓙꓬ ꓢꓴ ꓕꓲ ꓣꓳˍ ꓠꓲꓹ ꓡꓱˍ ꓟꓲ ꓟꓽ ꓛꓱꓽ ꓡ꓿ ꓮ ꓡꓲ ꓕꓲ ꓣꓳˍ ꓟꓲ ꓠꓲꓹ ꓡꓱ ꓢꓴ ꓟꓽ ꓥ꓿ ꓮꓸ ꓫꓵ ꓥ ꓟꓲ ꓡꓱꓼ ꓡꓱ ꓦ ꓗꓪ ꓟꓽ ꓥ꓿ ꓪꓴ-ꓢ ꓠꓬ ꓮꓸ ꓔꓳꓸ ꓝꓲˍ ꓟ ꓡꓰ ꓐꓰ ꓟꓲꓽ ꓔꓯ ꓠꓴ ꓡꓰ ꓠꓲꓹ ꓡꓱ ꓥ ꓡꓰ ꓠꓲꓹ ꓡꓱ ꓠꓴ ꓢꓯꓼ ꓕꓵꓼ ꓔꓯ ꓥ ꓢꓯꓼ ꓕꓵꓼ ꓔꓯ ꓪꓴ-ꓢ ꓟꓲ ꓓꓳꓽ ꓓꓳ ꓡꓳ ꓡꓯ ꓟꓽ ꓥ꓿ ꓖꓳ ꓡꓱ ꓠꓬꓲ ꓪꓴ-ꓢ ꓟꓲꓽ ꓐꓯˍ ꓟ ꓠꓬ ꓕꓱ ꓡꓱ ꓦ ꓠꓯꓸꓼ ꓗꓪ ꓟꓲꓽ ꓬꓰ ꓓꓴ ꓥ ꓐꓷˍ꓿ ꓖꓳ ꓟ ꓐꓴ ꓓꓴ ꓣꓳ ꓮ ꓡꓲ ꓕꓲ ꓣꓳ ꓥ ꓟꓲ ꓦ ꓗꓪ ꓪꓴꓽ ꓡ ꓠꓹ ꓟ ꓠꓬ ꓟꓽ ꓬꓰ ꓟꓽ ꓓ ꓫꓵꓽ ꓥ ꓐꓷˍ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓣꓳ ꓢꓳ ꓗꓷˍ ꓟ ꓠꓬ ꓕꓱ ꓡꓱ ꓥꓳ꓿ ꓣꓳ ꓠꓬ ꓮ ꓡꓲ ꓥ ꓟꓲ ꓦ ꓗꓪ ꓪꓴꓽ ꓡ ꓢꓴ ꓬꓰ ꓙꓲꓽ ꓙꓳˍ ꓥ꓿ ꓕꓲ ꓟ ꓠꓯꓸꓼ ꓗꓪ ꓬꓲ ꓪꓴꓸ ꓕꓲ ꓘꓶꓽ ꓗꓪ ꓣꓳ ꓢꓳ ꓗꓷˍ ꓟ ꓠꓬ ꓣꓳ ꓠꓬ ꓪꓴ-ꓢ ꓐꓯ ꓘꓶꓽ ꓔꓯ ꓜꓲ ꓜꓲ ꓟꓳꓻ ꓟꓳꓻ ꓢꓳ ꓕꓯꓽ ꓢꓲˍ ꓡꓰ ꓣꓳ ꓥ ꓟꓲ ꓙꓽ ꓜꓲꓼ ꓡꓰ ꓛꓳˍ ꓟꓲ ꓛꓳ ꓐ ꓡ ꓢꓴ ꓔꓯˍ ꓟꓲ ꓣꓳ ꓟꓸ ꓖꓶ ꓐ ꓡ ꓟ ꓠꓬ ꓜꓲ ꓜꓲ ꓟꓳꓻ ꓟꓳꓻ ꓣꓳ ꓙꓽ ꓜꓲꓼ ꓡꓰˍ ꓟ ꓗꓪ ꓐꓰ ꓥꓳ꓿ ꓠꓬꓲ ꓘꓶꓻ ꓕꓲ ꓘꓶꓽ ꓠꓬ ꓣꓳ ꓠꓬ ꓦ ꓗꓪ ꓟ ꓡ ꓞꓳ ꓠꓬ ꓙꓵꓻ ꓠꓲꓹ ꓗꓪ ꓐꓰ ꓬꓰˍ ꓟ ꓟꓲꓽ ꓥ ꓟꓲ ꓟꓽ ꓙꓳ ꓟꓽ ꓓ ꓐꓷ꓿ ꓖꓳ ꓡꓱ ꓬꓰˍ ꓠꓬ ꓣꓳ ꓘꓴ ꓓꓳ ꓞꓳ ꓠꓯꓸꓼ ꓗꓪ ꓟꓲ ꓪꓴꓽ ꓡ꓾ ꓣꓳ ꓘꓹ ꓘꓴ ꓠꓯꓸꓼ ꓗꓪ ꓟꓲ ꓪꓴꓽ ꓡ꓾ ꓣꓳ ꓦꓲ ꓠꓯꓸꓼ ꓗꓪ ꓟꓲ ꓪꓴꓽ ꓡ ꓥ꓿ ꓖꓳ ꓡꓱ ꓠꓬꓲ ꓪꓴ-ꓢ ꓠꓬ ꓣꓳ ꓕꓲ ꓣꓳ ꓡꓰ ꓕꓲ ꓣꓳ ꓦ ꓗꓪ ꓬꓲ ꓢꓶꓽ ꓓꓱꓼ ꓡ ꓡ ꓟ ꓦ ꓗꓪ ꓠꓲꓹ ꓡꓱ ꓢꓲ ꓢꓯꓼ ꓕꓵꓼ ꓡ ꓡ ꓟ ꓔꓯ ꓢꓲ ꓒꓽ ꓬꓰ-ꓢꓴ ꓮꓽ ꓘꓶꓸ ꓣꓱꓽ ꓬꓯꓼ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓦ ꓗꓪ ꓠꓲꓹ ꓡꓱ ꓢꓲ ꓪꓴ-ꓢ ꓐꓱ ꓶ ꓡꓯꓼ ꓫꓵ ꓧꓶꓸ ꓕꓯ ꓠꓲꓹ ꓡꓱˍ ꓟ ꓡꓰ ꓐꓰ ꓡꓯꓼ ꓫꓵ ꓠꓲꓹ ꓡꓱ ꓢꓲ ꓪꓴ-ꓢ ꓐꓱ ꓶ ꓢꓯꓼ ꓔꓬ ꓢꓲ ꓪꓴ-ꓢ ꓟꓲ ꓓꓳꓽ ꓓꓳ ꓡ ꓟ ꓣꓳ ꓕꓲ ꓣꓳ ꓡꓰ ꓕꓲ ꓣꓳ ꓢꓯꓼ ꓕꓵꓼ ꓙꓰ ꓡꓯ ꓐꓰ ꓠꓬꓲꓸ ꓟꓲ ꓢꓯꓼ ꓖꓶ ꓓꓴ ꓕꓲ ꓗꓪ ꓛꓲ ꓥ ꓪ ꓥ꓿ ꓪꓽ ꓘꓴ ꓢꓯꓼ ꓠꓲ ꓥ꓿ ꓢꓯꓸ ꓔꓬ ꓟ ꓪꓴ-ꓢ ꓠꓬꓲꓸ ꓟꓲ ꓠꓴ ꓐꓯ ꓘꓶꓽ ꓓꓴ ꓓꓴ ꓤ ꓕꓱ ꓡꓱ ꓢꓳ ꓟꓶ ꓡꓰˍ ꓡꓳ꓿ ꓥꓪ ꓠꓴ ꓪꓽ ꓡꓰ ꓕꓲ ꓣꓳ ꓥ ꓟꓲ ꓦ ꓗꓪ ꓪꓴꓽ ꓡ ꓠꓹ ꓟ ꓢꓯꓼ ꓕꓵꓼ ꓙꓲꓽ ꓙꓳˍ ꓟ ꓔꓯ ꓥꓪ ꓠꓴ ꓙꓽ ꓜꓲꓼ ꓡꓰ ꓢꓲ ꓡꓯ꓿ ꓖꓳ ꓢꓲ ꓥꓪ ꓠꓴ ꓠꓬꓲ ꓦ ꓗꓪ ꓡꓯꓼ ꓫꓵ ꓢꓷꓸ ꓡ ꓟ ꓗꓪ ꓐꓰ ꓔꓯ ꓢꓳ ꓓꓴ ꓢꓲ ꓒꓽ ꓬꓰ-ꓢꓴ ꓚꓲ ꓓꓴ ꓗꓪ ꓔꓯ ꓢꓳ ꓓꓴ ꓒꓬꓱꓼ ꓡ ꓠꓹ ꓟ ꓡꓯꓼ ꓫꓵ ꓙꓲˍ ꓟ ꓟꓲꓽ ꓗꓪ ꓢꓯꓼ ꓕꓵꓼ ꓓꓳ ꓡ ꓟ ꓡ ꓞꓳ ꓒꓬꓱꓼ ꓡ ꓠꓹ ꓟ ꓡꓯꓼ ꓫꓵ ꓦ ꓗꓪ ꓪꓴꓽ ꓡ ꓝꓲ ꓡꓯ꓿ ꓠꓴ ꓐꓯ ꓘꓶꓽ ꓗꓪ ꓐꓰ ꓡꓯꓼ ꓫꓵ ꓥꓪ ꓠꓴ ꓠꓲꓹ ꓟ ꓠꓯꓸꓼ ꓗꓪ ꓟꓲꓽ ꓬꓰ ꓢꓲ ꓦ ꓗꓪ ꓢꓷꓸ ꓡ ꓢꓲ ꓡꓯꓼ ꓫꓵ ꓙꓵꓻ ꓠꓲꓹ ꓗꓪ ꓞꓳ ꓙꓳ ꓗꓴꓸ ꓜꓲ ꓙꓵꓻ ꓠꓲꓹ ꓗꓪ ꓔꓶꓹ ꓐ ꓡ ꓟ ꓠꓴ ꓤ ꓠꓱ ꓒꓬꓱꓼ ꓡ ꓝꓲ ꓡꓯ꓿ ꓚꓲ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿